ꓟꓲ ꓕꓯ ꓣꓳ ꓣꓳ-ꓟ ꯊꓳ ꓶ ꓢꓳ ꓪꓴ ꓔꓳ ꓗꓷ ꓣꓳ-ꓟ ꯊꓳ ꓶ ꓕꓱ ꓟ ꓠꓬ 16 ꓕꓱ ꓙꓳˍ ꓥ ꓥ꓿ 16 ꓕꓱ ꓙꓳˍ ꓣꓳ ꓢꓳ ꓠꓬ ꓢꓳ ꓖꓳ ꓟꓽ ꓓ ꓟꓲ ꓮ ꓡꓲ ꓐ ꓡ ꓖꓴ ꓡꓰ ꓢꓳ ꓓꓴ ꓥꓳ꓿ ꓮꓽ ꓟꓲ ꓕꓯ ꓣꓳ ꓢꓳ ꓗꓷ ꓟ ꓠꓬ ꓒꓳ-ꓡꓳ ꓠꓬ ꓝꓲ ꓓꓴ ꓥ ꓡꓳ꓿ ꓒꓳ-ꓡꓳ ꓠꓬ ꓙꓲ-ꓢꓴ ꓚꓳ ꓑꓸ ꓥ ꓡꓳ꓿ ꓒꓳ-ꓡꓳ ꓠꓬ ꓶꓼ ꓓꓳ ꓫꓱꓹ ꓓꓳ ꓚ ꓠꓹ ꓟ ꓢꓲ ꓚꓰꓸ ꓔ ꓟ ꓥꓳ ꓕꓱ ꓡꓱ ꓐꓯ ꓗꓷ ꓥ꓿ ꓶꓼ ꓓꓳ ꓫꓱꓹ ꓓꓳ ꓔꓯ ꓟꓳꓸ ꓐꓯ ꓕꓯ ꓶꓼ ꓓꓳ ꓫꓱꓹ ꓓꓳ ꓠꓬ ꓬꓰ-ꓢꓴ ꓙꓲ-ꓢꓴ ꓫꓵꓻ ꓗꓪ ꓐꓰ ꓢꓯꓸ ꓬꓲꓼ ꓡ ꓟ ꓬꓲ ꓓꓳꓽ ꓕꓱ ꓟ ꓥꓳ꓿ ꓙꓲ-ꓢꓴ ꓠꓬ ꓚꓲꓸ ꓟꓶˍ ꓥꓳ ꓕꓱ ꓡꓱ ꓐꓯˍ ꓥ꓿ ꓕꓯ ꓙꓲ-ꓢꓴ ꓔꓯ ꓟꓳꓸ ꓐꓯ ꓕꓯ ꓧꓪꓽ ꓗꓳ ꓓꓱ ꓕꓲ ꓒꓳꓹ ꓗꓪ ꓐꓯ ꓠꓬ ꓓ-ꓪꓵ ꓬꓲ ꓞꓲꓼ ꓤ ꓡꓯꓹ ꓤ ꓥ ꓕꓱ ꓡꓱ ꓐꓯˍ ꓥ꓿ ꓦ ꓕꓲ ꓒꓳꓹ ꓗꓪ ꓙꓳ ꓐꓯ ꓕꓯ ꓪꓴ-ꓢ ꓬꓲ ꓤ ꓥ꓿ ꓮ ꓕꓯ ꓪꓴ-ꓢ ꓬꓲ ꓤ ꓥ ꓟ ꓠꓬ ꓫꓵꓻ ꓗꓪ ꓐꓰ ꓢꓯꓸ ꓬꓲꓼ ꓡ ꓟ ꓗꓪ ꓐꓰ ꓟꓳꓸ ꓖꓶ ꓓꓳ ꓡꓳ꓿ ꓖꓳ ꓡꓱ ꓠꓬꓲ ꓫꓵꓻ ꓗꓪ ꓐꓰ ꓢꓯꓸ ꓬꓲꓼ ꓡ ꓟ ꓢꓲ ꓒꓽ ꓔꓯ ꓙꓲ-ꓢꓴ ꓠꓬ ꓢꓯꓼ ꓟꓬ ꓟꓶˍ ꓥꓳ ꓕꓱ ꓡꓱ ꓐꓯ ꓗꓷ ꓥ꓿ ꓟꓲ ꓕꓯ ꓣꓳ ꓢꓳ ꓗꓷ ꓟ ꓗꓪ ꓮ ꓕꓯ ꓶꓼ ꓓꓳ ꓫꓱꓹ ꓓꓳ ꓕꓱ ꓟ ꓔꓯ ꓙꓲ-ꓢꓴ ꓮꓽ ꓟ ꓥ ꓟꓲ ꓙꓲ ꓫꓬꓹ ꓟ ꓚꓬꓹ ꓟꓶˍ ꓥꓳ꓿ ꓪꓴꓸ ꓔꓴˍ ꓟꓲ ꓙꓲ ꓠꓲꓹ ꓗꓪ ꓐꓰ ꓡꓳꓹ ꓬꓰ ꓗꓪ ꓛꓲˍ ꓟꓲ ꓙꓲ ꓠꓲꓹ ꓗꓪ ꓐꓰ ꓥꓳ ꓕꓱ ꓡꓱ ꓐꓯ ꓗꓷ ꓥ꓿ ꓝꓮꓲ ꓖꓳ ꓟ ꓡꓰ ꓟꓽ ꓞꓲ ꓒꓳ-ꓡꓳ ꓠꓬ ꓣꓳ-ꓟ ꓗꓪ ꓙꓲ ꓠꓲꓹ ꓫꓵˍ ꓚꓴꓽ ꓬꓰˍ ꓟꓲ ꓧꓪꓸ ꓓꓶꓽ ꓖꓶ ꓥ ꓟꓲ ꓗꓽ ꓔ ꓓꓴ ꓘꓶꓻ ꓡꓶꓽ ꓓꓴ ꓙꓳˍ ꓠꓬꓲ ꓙꓰ ꓟꓽ ꓪ꓿ ꓖꓳ ꓡꓱ ꓟꓲ ꓟꓲꓽ ꓕꓯꓽ ꓢꓲ ꓗꓪ ꓙꓰ ꓠꓹ ꓟ ꓕꓳ ꓶ ꓡꓯꓼ ꓫꓴ ꓐꓳ ꓩꓴ ꓗꓷˍ ꓥꓳ꓿ ꓒꓳ-ꓡꓳ ꓙꓰ ꓐꓷˍ ꓠꓬ ꓣꓳ-ꓟ ꓗꓪ ꓔꓬ ꓢꓴ ꓔꓯˍ ꓟꓲ ꓘꓶꓸ ꓟꓶ ꓡꓰ ꓝꓲ ꓠꓹ ꓟ ꓣꓳ-ꓟ ꓗꓪ ꓔꓬ ꓢꓴ ꓔꓯ ꓡꓯꓼ ꓒꓯꓹ ꓚꓰꓹ ꓖꓶ ꓢꓲ ꓠꓬꓲ ꓦ ꓡꓯꓼ ꓫꓴ ꓐꓱꓻ ꓖꓶ ꓠꓹ ꓟ ꓢꓯꓼ ꓖꓶ ꓠꓹ ꓟ ꓔꓶ ꓙꓱꓼ ꓔꓶ ꓔ ꓡꓳ꓿ ꓖꓳ ꓡꓱ ꓐꓯˍ ꓥ꓿ ꓖꓳ ꓕꓯ ꓒꓳ-ꓡꓳ ꓠꓬ ꓟꓽ ꓙꓰ ꓕꓯ ꓡꓰ ꓪꓽ ꓘꓴ ꓙ ꓔꓬ ꓣꓳ ꓥ꓿ ꓬꓲ ꓟꓬꓱ ꓞꓶꓻ ꓢꓲ ꓠꓬꓲ ꓧꓳꓹ ꓗꓪ ꓔꓬ ꓟ ꓦ ꓡꓱ ꓢꓴ ꓐꓴ ꓐꓱ ꓶ ꓶꓼ ꓓꓰꓽ ꓪꓽ ꓘꓴ ꓙ ꓔꓬ ꓡꓳ ꓕꓱ ꓡꓱ ꓐꓯˍ ꓥ꓿ ꓕꓯ ꓣꓳ ꓐꓯ ꓗꓷ ꓟ ꓶꓼ ꓓꓳ ꓫꓱꓹ ꓓꓳ ꓐꓯ ꓠꓬ ꓶꓼ ꓓꓳ ꓫꓱꓹ ꓓꓳ ꓕꓱ ꓟ ꓠꓬ ꓲ-ꓪ-ꓖꓷ-ꓡꓲ-ꓢꓳ ꓐꓯ ꓕꓲ ꓘꓶꓽ ꓟ ꓥ ꓥ꓿ ꓲ-ꓪ-ꓖꓷ-ꓡꓲ-ꓢꓳ ꓐꓯˍ ꓟ ꓠꓬ ꓬꓰ-ꓢꓴ ꓫꓵꓻ ꓢꓲ ꓢꓯꓸ ꓡ ꓟ ꓓꓳꓽ ꓥ ꓢꓲ ꓠꓬꓲ ꓢꓯꓸ ꓔꓬ ꓟ ꓡ ꓞꓳ ꓔꓯ ꓚ ꓟꓸ ꓖꓶ ꓕꓯ ꓶꓼ ꓓꓳ ꓕꓱ ꓟ ꓔꓯ ꓙꓲ-ꓢꓴ ꓠꓬ ꓢꓯꓼ ꓟꓬ ꓟꓶˍ ꓙꓲ ꓫꓬꓹ ꓟ ꓒꓬꓱꓼ ꓡ꓿ ꓖꓳ ꓡꓱˍ ꓟꓲ ꓟꓽ ꓙꓲ-ꓢꓴ ꓠꓬ ꓪꓴ-ꓢ ꓦꓶꓻ ꓠꓲꓹ ꓟꓶˍ ꓥꓳ꓿ ꓖꓳ ꓡꓱ ꓐꓯ ꓔ ꓥ꓿ ꓶꓼ ꓓꓳ ꓫꓱꓹ ꓓꓳ ꓐꓯˍ ꓟ ꓕꓱ ꓟ ꓠꓬ ꓡꓳ ꓟꓬꓱꓽ ꓥꓳ ꓠꓬ ꓮ-ꓪ-ꓖꓷ-ꓡꓲ ꓐꓯ ꓔꓬ ꓥ ꓥ꓾ ꓮ-ꓪ-ꓖꓷ-ꓡꓲ ꓐꓯˍ ꓟ ꓮ-ꓪ-ꓖꓷ-ꓡꓲ-ꓢꓴ ꓗꓪ ꓚꓳ ꓡ ꓥ꓿ ꓮ-ꓪ-ꓖꓷ-ꓡꓲ-ꓢꓴ ꓐꓯ ꓔꓯ ꓶꓼ ꓓꓳ ꓫꓱꓹ ꓓꓳ ꓡꓯꓸ ꓟꓲ ꓒꓲ-ꓕꓲ ꓕꓳ ꓶ ꓗꓪ ꓢꓲ ꓒꓽ ꓬꓰ-ꓢꓴ ꓙꓲ-ꓢꓴ ꓫꓵꓻ ꓕꓯ ꓚꓬꓴ ꓐꓱ ꓓꓴꓽ ꓗꓪ ꓔꓬ ꓢꓴ ꓔꓯˍ ꓟꓲ ꓚ ꓟꓸ ꓖꓶ ꓬꓰꓳ ꓕꓱ ꓡꓱ ꓐꓯˍ ꓥ꓿ ꓡ ꓞꓳ ꓕꓲ ꓐꓱ ꓠꓬ ꓖꓳ ꓟ ꓶꓼ ꓓꓳ ꓫꓱꓹ ꓓꓳ ꓚ ꓬꓰꓳ ꓓꓵꓽ ꓙˍ ꓟꓽ ꓢꓷꓸ ꓥ꓿ ꓮ-ꓪ-ꓖꓷ-ꓡꓲ-ꓢꓴ ꓬꓰ ꓬꓰꓳ ꓐꓱ ꓫꓵꓽ ꓟꓽ ꓥ ꓥ꓿ ꓫꓵꓻ ꓢꓴ ꓔꓯ ꓠꓬ ꓶꓼ ꓓꓳ ꓫꓱꓹ ꓓꓳ ꓚ ꓟꓸ ꓖꓶ ꓟꓽ ꓠ꓿ ꓢꓯꓸ ꓔꓬ ꓢꓴ ꓔꓯ ꓡꓰ ꓚ ꓟꓸ ꓖꓶ ꓠ꓾ ꓢꓯꓸ ꓔꓬ ꓢꓴ ꓙꓲ-ꓢꓴˍ ꓡꓰ ꓢꓯꓼ ꓟꓬ ꓟꓶˍ ꓟ ꓚꓱꓹ ꓗꓪ ꓓꓵꓽ ꓡꓰˍ ꓟꓽ ꓙꓲ ꓢꓴ ꓠꓬ ꓪꓴ-ꓢ ꓐꓯ ꓟꓴ ꓬꓲ ꓕꓯꓽ ꓢꓲ ꓗꓪ ꓚꓰꓹ ꓢ ꓡꓳ꓿ ꓖꓳ ꓡꓱ ꓐꓯˍ ꓥ꓿ ꓖꓳ ꓡꓱ ꓠꓬꓲ ꓒꓲ-ꓕꓱ ꓡꓰ ꓐꓯˍ ꓟ ꓐꓱ ꓓꓴꓽ ꓗꓪ ꓚ ꓟꓸ ꓖꓶ ꓬꓰˍ ꓡꓳ ꓐꓯˍ ꓟ ꓠꓬ ꓟꓸ ꓟꓲ ꓚ ꓟꓸ ꓖꓶ ꓬꓰ ꓫꓵꓽ ꓟꓽ ꓥ꓿ ꓮꓸ ꓫꓵ ꓬꓰ ꓫꓵꓽ ꓥ ꓐꓯˍ ꓕꓯ ꓘꓯ-ꓣꓴ-ꓢꓳ ꓬꓰ ꓬꓰ ꓫꓵꓽ ꓥ ꓥ꓿ ꓘꓯ-ꓣꓴ-ꓢꓳ ꓐꓯˍ ꓕꓯ ꓐꓯ ꓑꓶ ꓬꓰˍ ꓥ ꓕꓱ ꓡꓱ ꓐꓯ ꓫꓵꓽ ꓥ꓿ ꓮꓸ ꓫꓵ ꓐꓯ ꓑꓶ ꓬꓰˍ ꓐꓯˍ ꓕꓯ ꓫꓵꓻ ꓢꓲꓽ ꓒ ꓔꓯ ꓧꓪꓸ ꓡꓰꓳ꓾ ꓫꓵꓻˍ ꓟ ꓔꓯ ꓧꓪꓸ ꓡꓰꓳ꓾ ꓫꓵꓻˍ ꓟ ꓗꓪ ꓐꓰ ꓫꓵꓻ ꓟꓵꓽ ꓗꓪ ꓐꓱ ꓔ ꓟ ꓡ ꓞꓳ ꓔꓯ ꓠꓴ ꓪꓽ ꓠꓬ ꓓꓳ ꓡ ꓓꓻꓳ ꓕꓱ ꓡꓱ ꓐꓯˍ ꓟ ꓬꓲ ꓓꓳꓽ ꓚ ꓬꓰ ꓫꓵꓽ ꓥ ꓥ꓿ ꓖꓳ ꓡꓱ ꓠꓬꓲ ꓬꓰ-ꓢꓴ ꓡꓯꓼ ꓐꓳ ꓔꓶꓸ ꓓꓴ ꓗꓪ ꓫꓵꓻ ꓗꓪ ꓛꓲ ꓠꓬ ꓞꓳ ꓤ ꓮꓽ ꓙꓵ ꓫꓵꓻ ꓢꓴ ꓮꓽ ꓙꓵ ꓙꓳ ꓫꓵꓻ ꓢꓲꓽ ꓒ ꓡꓯꓼ ꓒꓯꓹ ꓗꓪ ꓔꓬ ꓫꓵꓽ ꓥ ꓥ꓿ ꓫꓵꓻ ꓢꓲꓽ ꓒ ꓡꓰ ꓙꓲˍ ꓟ ꓟꓵꓽ ꓗꓪ ꓔꓬ ꓫꓵꓽ꓿ ꓖꓳ ꓡꓱ ꓟꓲ ꓕꓲ ꓒꓵꓽ ꓕꓲ ꓔꓬ ꓫꓵꓽ ꓟꓽ ꓥ ꓥ꓿ ꓪꓴ-ꓢ ꓔꓯ ꓙꓲ ꓢꓴ ꓙꓲ ꓫꓬꓹ ꓢꓴ ꓐꓴ ꓕꓲ ꓐꓶꓽ꓾ ꓟꓽ ꓙꓲ ꓫꓬꓹ ꓢꓴ ꓐꓴ ꓕꓲ ꓐꓶꓽ꓿ ꓠꓬꓲꓽ ꓗꓴꓸ ꓚ ꓗꓪ ꓠꓬ ꓡꓳ ꓘꓳ ꓓꓽ ꓟ ꓙꓳˍ ꓥ ꓕꓲ ꓐꓱ ꓡ ꓥ ꓕꓲ ꓛꓱꓽ ꓟ ꓖꓪ ꓙꓰ ꓟꓽ ꓠ꓾ ꓖꓳ ꓛꓱꓽ ꓟ ꓕ ꓡ ꓟꓽ ꓠ꓿ ꓪꓴꓸ ꓡꓰ ꓟꓲ ꓫꓵꓻ ꓢꓲꓽ ꓒ ꓔꓯ ꓧꓪꓸ ꓡꓰ ꓢꓴ ꓟꓽ ꓙꓳ ꓔꓯ ꓫꓵꓻ ꓢꓲꓽ ꓒ ꓡꓰ ꓙꓲꓽ ꓔꓬ ꓟ ꓠꓯꓸꓼ ꓗꓪ ꓡꓰ ꓔꓬ ꓫꓵꓽ꓿ ꓪꓴꓸ ꓡꓰ ꓟꓲ ꓫꓵꓻ ꓢꓲꓽ ꓒ ꓔꓯ ꓬꓰ-ꓢꓴ ꓡꓰ ꓧꓪꓸ ꓡꓰ ꓢꓲ ꓠꓬꓲ ꓢꓯꓸ ꓬꓲꓼ ꓡ ꓕꓯ ꓢꓯꓸ ꓬꓲꓼ ꓡ ꓟ ꓓꓳꓽ ꓕꓱ ꓟ ꓠꓬ ꓶꓼ ꓓꓳ ꓫꓱꓹ ꓓꓳ ꓕꓱ ꓡꓱ ꓒꓬꓱꓼ ꓡ ꓟ ꓑꓶꓸ ꓓꓴ ꓐꓱ ꓔ ꓢꓴ ꓐꓴ ꓔꓯˍ ꓟꓲ ꓩꓴ ꓗꓷ ꓓꓻꓳ꓿ ꓫꓵꓻ ꓓꓴꓽ ꓢꓳ ꓕꓴ ꓒꓲꓹ ꓓꓴ ꓢꓳꓽ ꓗꓸ ꓓꓴ ꓕꓱ ꓟ ꓬꓰ-ꓢꓴ ꓔꓯ ꓙꓳ ꓡꓰꓳ꓿ ꓖꓳ ꓡꓱ ꓠꓬꓲ ꓐꓱ ꓔ ꓟ ꓦ ꓦ ꓡꓱ ꓢꓴ ꓐꓴ ꓦ ꓖꓳ ꓟ ꓔꓯ ꓖꓪ ꓚꓳ ꓬꓰ-ꓢꓴ ꓡꓰ ꓧꓳꓽ ꓓꓳ ꓡꓺꓳ꓿ ꓖꓳ ꓡꓱ ꓠꓬꓲ ꓶꓼ ꓓꓳ ꓫꓱꓹ ꓓꓳ ꓚ ꓬꓰ ꓟ ꓟꓽ ꓥ꓿ ꓘꓯ-ꓣꓴ-ꓢꓳ ꓬꓰ ꓬꓰ ꓫꓵꓽ ꓥ ꓥ ꓐꓯ ꓑꓶ ꓬꓰ ꓫꓵꓽ ꓧꓪꓸ ꓡꓰ ꓟ ꓓꓳꓽ ꓐꓯ ꓑꓶ ꓬꓰ ꓟ ꓥꓳ꓿ ꓖꓳ ꓡꓱ ꓟꓲ ꓒꓳ-ꓡꓳ ꓔꓯ ꓢꓲ ꓚꓰꓸ ꓔ ꓟ ꓠꓬ ꓶꓼ ꓓꓳ ꓫꓱꓹ ꓓꓳ ꓚ ꓠꓹ ꓟ ꓢꓲ ꓚꓰꓸ ꓔ꓿ ꓖꓳ ꓟ ꓠꓬ ꓙꓲ-ꓢꓴ ꓫꓵꓻ ꓢꓲ ꓢꓯꓸ ꓬꓲꓼ ꓡ ꓟ ꓓꓳꓽ ꓢꓯꓼ ꓟꓬ ꓟꓶ ꓠꓹ ꓟ ꓓꓳꓽ ꓕꓱ ꓟ ꓠꓬ ꓪꓴ-ꓢ ꓬꓲ ꓪꓽ ꓠꓬꓲˍ ꓟ ꓥꓳ ꓕꓱ ꓡꓱ ꓐꓯˍ ꓥ꓿ ꓓꓴ-ꓠ-ꓟꓲ ꓕꓱ ꓡꓱ ꓐꓯ ꓫꓵꓽ ꓥ꓾ ꓪꓴ-ꓢ ꓪꓽ ꓠꓬꓲˍ ꓟ ꓪꓽ ꓠꓬꓲˍ ꓟ ꓐꓯ ꓔꓯ ꓐꓶꓽ ꓢꓯꓼ ꓙꓳˍ ꓟ ꓕꓱ ꓡꓱ ꓣꓴ ꓑꓲꓸ ꓗꓷ ꓔ ꓟꓽ ꓓ ꓐꓯ ꓫꓵꓽ ꓥ꓿ ꓕꓱ ꓟ ꓔꓯ ꓓꓰ ꓣꓴ ꓗꓷ ꓔ ꓟꓽ ꓓ ꓫꓵꓽ꓿ ꓮꓸ ꓔꓳꓸ ꓕꓽ ꓕꓽ ꓐꓶ ꓠꓴ ꓪꓽ ꓠꓴ ꓕꓱ ꓣꓴ ꓔ ꓟꓽ ꓓ꓿ ꓮꓸ ꓔꓳꓸ ꓓꓳ ꓗꓷ ꓠꓬ ꓐꓶꓽ ꓡ ꓫꓵꓽ꓿ ꓮ ꓔꓯ ꓐꓳ ꓢꓶꓽ ꓠꓬ ꓖꓳ ꓟ ꓓꓯꓽ ꓢꓲ ꓪꓽ ꓠꓬꓲ ꓥ꓿ ꓮ ꓔꓯ ꓶꓼ ꓓꓳ ꓫꓱꓹ ꓓꓳ ꓠꓬ ꓐꓳ ꓢꓶꓽ ꓡꓰ ꓐꓰ ꓗꓹ꓿ ꓮꓽ ꓟ ꓟꓲ ꓕꓱ ꓡꓱ ꓠꓬꓲꓸ ꓔꓲ ꓔ ꓟꓽ ꓓ꓾ ꓗꓽ ꓔ ꓟꓽ ꓓ꓿ ꓮꓽ ꓟ ꓔꓯ ꓟꓲ ꓚ ꓟꓸ ꓖꓶ ꓠ ꓗꓹ꓾ ꓞꓳ ꓫꓵꓽ ꓥ ꓔ ꓑꓳꓸ ꓔꓯ ꓚ ꓟꓸ ꓖꓶ ꓠ ꓗꓹ꓿ ꓫꓴꓹ ꓣꓴˍ ꓟ ꓟꓬꓱꓽ ꓬꓰ ꓠꓹ ꓟ ꓪꓽ ꓠꓬꓲ ꓓꓴ ꓶꓼ ꓓꓳ ꓫꓱꓹ ꓓꓳ ꓕꓱ ꓟ ꓠꓯꓸꓼ ꓗꓪ ꓓꓻˍ ꓡꓳ꓿ ꓕꓱ ꓡꓱ ꓐꓯˍ ꓥ꓿ ꓶꓼ ꓓꓳ ꓫꓱꓹ ꓓꓳ ꓕꓱ ꓟ ꓔꓯ ꓙꓲ ꓗꓷ ꓢꓴ ꓠꓬ ꓪꓴ-ꓢ ꓬꓲ ꓙꓲ ꓫꓬꓼ ꓟ ꓑꓯꓹ ꓟꓶˍ ꓡꓳ꓿ ꓕꓱ ꓡꓱ ꓐꓯ ꓔ ꓥ꓿ ꓖꓳ ꓡꓱ ꓠꓬ ꓪꓴ-ꓢ ꓬꓲ ꓙꓲ ꓫꓬꓼ ꓟ ꓑꓯꓹ ꓟꓶ ꓡꓰ ꓕꓯ ꓙꓲ ꓫꓬꓼ ꓟ ꓡ ꓞꓳ ꓪꓴ-ꓢ ꓡꓰ ꓣꓳ ꓔꓯ ꓕꓱ ꓡꓱ ꓚꓬꓹ ꓖꓶ ꓡ꓿ ꓮꓸ ꓫꓵ ꓑꓶꓸ ꓓꓴ ꓐꓯ ꓠꓬ ꓣꓳ ꓙꓲ ꓪꓴꓸ ꓔꓴ ꓗꓷ ꓗꓪ ꓐꓰ ꓙꓲˍ ꓟ ꓚꓱꓹ ꓙꓲ ꓠꓲꓹ ꓚꓱꓹ ꓗꓪ ꓫꓱꓽ ꓡꓳꓹ ꓬꓰˍ ꓟ ꓑꓶꓸ ꓓꓴ ꓙꓲ ꓫꓬꓹ ꓢꓴ ꓪꓴ-ꓢ ꓡꓰ ꓣꓳ ꓔꓯ ꓕꓱ ꓡꓱ ꓢꓪꓸ ꓖꓶ ꓡ ꓙꓳ꓿ ꓕꓲ ꓕꓲ ꓚꓱꓹ ꓟ ꓠꓬ ꓡ ꓞꓳ ꓢꓯꓼ ꓕꓵꓼˍ ꓟ ꓗꓪ ꓐꓰ ꓒꓬꓱꓼ ꓡ ꓟꓽ ꓓ꓿ ꓶꓼ ꓓꓳ ꓫꓱꓹ ꓓꓳ ꓔꓯ ꓙꓲ꓾ ꓬꓰ-ꓢꓴ ꓔꓯ ꓙꓲ꓾ ꓪꓴ-ꓢ ꓔꓯ ꓙꓲ꓾ ꓕꓱ ꓡꓱ ꓢꓲ ꓠ ꓡꓳꓹ ꓒꓵꓽ ꓛꓳˍ ꓟ ꓗꓪ ꓐꓰˍ ꓡꓰ ꓥꓳ꓿ ꓕꓱ ꓡꓱ ꓐꓯ ꓔ ꓥ꓿ ꓖꓳ ꓡꓱ ꓠꓬ ꓮꓽ ꓟ ꓥ ꓟꓲ ꓙꓲ ꓠꓲꓹ ꓚꓱꓹ ꓗꓪ ꓫꓱꓽ ꓠꓹ ꓟ ꓠꓬ ꓪꓴ-ꓢ ꓬꓲ ꓠꓲꓹ ꓡꓶꓽ ꓥ꓿ ꓖꓳ ꓡꓱ ꓠꓬ ꓙꓲ ꓠꓲꓹ ꓕꓱ ꓟ ꓔꓯ ꓘꓳ ꓣꓴ ꓢꓲ ꓠꓬꓲ ꓒꓳꓹ ꓬꓲꓼ ꓡ ꓢꓴ ꓕꓲ ꓪꓽ ꓥꓳ ꓐꓯ ꓠꓬ ꓫꓴꓹ ꓣꓴ ꓢꓲ ꓒꓽ ꓔꓯ ꓕꓲ ꓙꓬ ꓟ ꓑꓶꓸ ꓓꓴ ꓠꓴ ꓚꓲ ꓛꓬ ꓠꓴ ꓙꓲ ꓠ ꓗꓹ ꓫꓵꓽ ꓥ ꓥ꓿ ꓠꓱꓸ ꓐꓯ ꓕꓲ ꓪꓽ ꓡꓰ ꓠꓴ ꓔꓯ ꓙꓲ ꓖꓶ ꓟꓽ ꓐ ꓡ ꓥ꓿ ꓬꓲ ꓢꓲ ꓟ ꓟ ꓙꓲˍ ꓟ ꓑꓶꓸ ꓓꓴ ꓬꓲ ꓢꓲ ꓒꓽ ꓚꓲꓸ ꓟꓶ ꓥ ꓐꓯ ꓫꓵꓽ ꓠꓬ ꓟꓸ ꓟꓲ ꓗꓪ ꓟꓽ ꓙꓳ꓿ ꓡ ꓞꓳ ꓕꓲ ꓐꓯ ꓠꓬ ꓖꓳ ꓟ ꓔꓯ ꓓꓵꓽ ꓙꓽ ꓥꓳꓽ ꓡꓰ ꓒꓳ-ꓡꓳ ꓡꓰ ꓐꓯ ꓔꓬ ꓟ ꓔꓯ ꓓꓵꓽ ꓙꓽ ꓥꓳꓽ ꓡꓰ ꓟ ꓙꓳˍ ꓥꓳ꓿ ꓮꓽ ꓟ ꓙꓲ ꓠꓬ ꓮꓽ ꓟ ꓟꓶ ꓐꓯ ꓟꓴ ꓘꓶꓽˍ ꓥ ꓟꓲ ꓮꓽ ꓟ ꓝꓴꓲ ꓔꓯ ꓮꓽ ꓟ ꓔꓯ ꓐꓯ ꓟꓴ ꓘꓶꓽ꓿ ꓮꓽ ꓟ ꓬꓰ ꓔ ꓟ ꓮꓽ ꓟ ꓟꓶˍ ꓥꓳ꓿ ꓖꓳ ꓡꓱ ꓐꓯˍ ꓟ ꓑꓶꓸ ꓓꓴ ꓦꓲ ꓢꓲ ꓒꓽ ꓟꓶ ꓠꓹ ꓟ ꓠꓬ ꓦꓲ ꓢꓲ ꓒꓽ ꓙꓲ ꓠ ꓗꓹ꓾ ꓜꓽ ꓠꓱ ꓐꓴ ꓟꓶ ꓠꓹ ꓟ ꓠꓬ ꓜꓽ ꓠꓱ ꓐꓴ ꓙꓲ ꓠ ꓗꓹ꓿ ꓖꓳ ꓡꓱ ꓟꓲ ꓖꓳ ꓗꓪ ꓒꓳ-ꓡꓳ ꓡꓰ ꓐꓯ ꓔ ꓟ ꓕꓲ ꓪꓽ ꓟ ꓦꓲ ꓢꓲ ꓒꓽ ꓦꓲ ꓢꓲ ꓟ ꓥ ꓢꓲ ꓠꓬꓲ ꓟꓽ ꓦ ꓡꓱ ꓕꓯ ꓣꓴ ꓔ ꓐꓷˍ ꓠꓬ ꓕꓲ ꓪꓽ ꓟ ꓦ ꓡꓱ ꓡ꓾ ꓕꓲ ꓪꓽ ꓟ ꓟꓽ ꓦ ꓡꓱ ꓡ ꓐꓷˍ ꓠꓬ ꓦ ꓡꓱ ꓢꓴ ꓖꓳ ꓕꓲ ꓪꓽ ꓟ ꓟꓽ ꓦ ꓡꓱ ꓢꓴ ꓐꓰ ꓕꓲ ꓪꓽ ꓔꓬ ꓠꓲꓹ ꓫꓵˍ ꓐꓰ ꓠꓬ ꓔꓬ ꓝꓲ꓾ ꓔꓬ ꓝꓲ ꓠꓲꓹ ꓟꓽ ꓫꓵ ꓐꓷˍ ꓠꓬ ꓬꓲ ꓙꓰ ꓠꓲꓹ ꓫꓵˍ ꓠꓬ ꓙꓰ ꓝꓲ꓿ ꓕꓲ ꓟ ꓠꓬ ꓟꓽ ꓦ ꓡꓱ ꓕꓯ ꓝꓱꓺ ꓔ ꓫꓵꓽ ꓥꓳ꓿ ꓣꓳ ꓦ ꓡꓱ ꓢꓴ ꓥꓳ ꓐꓯ ꓠꓬ ꓦ ꓡꓱ ꓢꓴ ꓔꓯ ꓝꓱꓺ꓿ ꓖꓳ ꓡꓱ ꓐꓯˍ ꓥ꓿ ꓖꓳ ꓕꓯ ꓕꓲ ꓪꓽ ꓟ ꓠꓬ ꓦ ꓡꓱ ꓡ꓾ ꓕꓲ ꓪꓽ ꓟ ꓟꓽ ꓦ ꓡꓱ ꓡ ꓐꓯ ꓠꓬ ꓦ ꓡꓱ ꓢꓴ ꓕꓲ ꓪꓽ ꓟ ꓪꓽ ꓘꓴ ꓔꓬ ꓟ ꓑꓶꓸ ꓓꓴ ꓬꓲ ꓢꓲ ꓒꓽ ꓔꓯ ꓫꓬꓻ ꓡꓰ ꓝꓲˍ ꓥ꓿ ꓕꓲ ꓐꓱ ꓥ ꓢꓲꓽ ꓫꓬꓻ ꓡꓰ ꓝꓲˍ ꓥ꓿ ꓐꓯ ꓠꓲꓹ ꓫꓵˍ ꓟ ꓠꓬ ꓚꓬꓴ ꓟꓶ ꓝꓲˍ ꓥ ꓐꓱ ꓫꓵꓽ ꓟꓽ ꓥ꓿ ꓬꓲ ꓢꓲ ꓒꓽ ꓔꓯ ꓪꓴ-ꓢ ꓡꓰ ꓘꓳ ꓣꓴ ꓓꓻˍ ꓟ ꓫꓬꓻ ꓡꓰ ꓝꓲˍ ꓟ ꓦ ꓡꓱ ꓢꓴ ꓕꓲ ꓪꓽ ꓔꓯ ꓔꓱꓹ ꓔ ꓔꓬ ꓟ ꓑꓶꓸ ꓓꓴ ꓦ ꓡꓱ ꓢꓴ ꓪꓽ ꓘꓴ ꓘꓶꓽ ꓑꓶꓸ ꓓꓴ ꓬꓲ ꓔꓯ ꓫꓬꓻ ꓡꓰ ꓝꓲˍ ꓥ ꓐꓯ ꓕꓯ ꓤ ꓠꓱ ꓦꓵꓻ ꓡ ꓟ ꓠꓬ ꓫꓬꓻ ꓟ ꓤ ꓠꓱ ꓒꓬꓱꓼ ꓡ ꓥ ꓕꓱ ꓡꓱ ꓐꓯ ꓫꓵ꓿ ꓟꓽ ꓥ ꓐꓷˍ ꓠꓬ ꓟꓽ ꓫꓬꓻ ꓟ ꓤ ꓠꓱ ꓒꓬꓱꓼ ꓡ ꓥꓳ꓿ ꓪꓴ-ꓢ ꓦꓶꓻ ꓠꓲꓹ ꓠꓯꓸꓼ ꓗꓪ ꓔꓬ ꓟ ꓤ ꓠꓱ ꓒꓬꓱꓼ ꓡ ꓥꓳ꓿ ꓖꓳ ꓡꓱˍ ꓟꓲ ꓤ ꓠꓱ ꓤ ꓕꓱ ꓟ ꓝꓴꓲ ꓬꓰ ꓟꓽ ꓗꓴꓸ ꓫꓬꓼ ꓬꓰ ꓟꓽ ꓗꓴꓸ ꓕꓱ ꓡꓱ ꓗꓹ ꓟ ꓦꓬꓼ ꓠꓬꓲ ꓗꓪ ꓐꓹ ꓐ ꓟꓹ ꓟ ꓦ ꓡꓱˍ ꓐꓷˍ ꓠꓬ ꓐꓹ ꓐ ꓟꓹ ꓟ ꓪꓽ ꓘꓴ ꓘꓶꓽ꓾ ꓐꓹ ꓐ ꓡꓰ ꓦ ꓡꓱˍ ꓐꓷˍ ꓠꓬ ꓐꓹ ꓐ ꓪꓽ ꓘꓴ ꓘꓶꓽ꓾ ꓟꓹ ꓟ ꓡꓰ ꓦ ꓡꓱˍ ꓐꓷˍ ꓠꓬ ꓬꓲ ꓟꓹ ꓟ ꓪꓽ ꓘꓴ ꓘꓶꓽ꓿ ꓑꓶꓸ ꓓꓴ ꓤ ꓠꓱ ꓤ ꓕꓱ ꓟ ꓔꓯ ꓫꓬꓻ ꓡꓰ ꓝꓲˍ ꓥ꓿ ꓖꓳ ꓡꓱ ꓠꓬꓲ ꓪꓴ-ꓢ ꓡꓰ ꓘꓳ ꓣꓴ ꓓꓻˍ ꓟ ꓕꓲ ꓦꓲ ꓡ ꓞꓳ ꓖꓳ ꓡꓱ ꓒꓬꓱꓼ ꓡ ꓥ꓿ ꓬꓲ ꓢꓲ ꓒꓽ ꓚꓲꓸ ꓟꓶ ꓡꓰ ꓐꓱ ꓫꓵꓽ ꓟꓽ ꓥ꓿ ꓟꓸ ꓟꓲ ꓗꓪ ꓚꓲꓸ ꓟꓶ ꓡꓰꓳ ꓖꓳ ꓡꓱ ꓟꓽ ꓐꓯ ꓗꓷ ꓔ ꓥ꓿ ꓖꓳ ꓡꓱ ꓠꓬꓲ ꓟꓽ ꓙꓽ ꓜꓲꓼ ꓢꓴ ꓠꓬ ꓖꓳ ꓟ ꓔꓯ ꓕꓲ ꓣꓳ ꓦ ꓡꓱ ꓕꓯ ꓕꓲ ꓣꓳ ꓟꓽ ꓦ ꓡꓱ ꓖꓶ ꓠꓬꓲꓽ ꓣꓳ ꓡꓱ ꓚꓲꓸ ꓟꓶ ꓡꓰꓳ ꓕꓱ ꓓꓵꓽ ꓙꓽ ꓔꓬ ꓥ꓿ ꓖꓳ ꓟ ꓞꓳ ꓤ ꓓꓵꓽ ꓙꓽ ꓚꓱꓹ ꓥ꓿ ꓟꓸ ꓟꓲ ꓗꓪ ꓖꓳ ꓡꓱ ꓟꓽ ꓙꓳ ꓥ꓿ ꓟꓸ ꓟꓲ ꓗꓪ ꓐꓯˍ ꓟ ꓠꓬ ꓡ ꓞꓳ ꓮꓽ ꓙꓵ ꓠꓬ ꓪꓴ-ꓢ ꓬꓲ ꓙꓵꓻ ꓫꓬꓼ ꓟ ꓣꓱꓽ ꓬꓯꓼ ꓔꓬ ꓓꓴ ꓐꓶꓽ ꓞꓳ ꓡꓰ ꓣꓱꓽ ꓬꓯꓼ꓾ ꓬꓲ-ꓢꓷ-ꓡꓰ ꓡꓰ ꓣꓱꓽ ꓬꓯꓼ꓿ ꓮ ꓕꓯ ꓮꓽ ꓟˍ ꓟꓲ ꓬꓰ-ꓢꓴ ꓔꓯ ꓟꓽ ꓙꓲ ꓶꓼ ꓓꓳ ꓫꓱꓹ ꓓꓳ ꓔꓯ ꓟꓽ ꓙꓲ ꓐꓷˍ ꓠꓬ ꓪꓴ-ꓢ ꓦꓶꓻ ꓠꓲꓹ ꓠꓯꓸ ꓘꓪ ꓔꓬ ꓕꓱ ꓡꓱ ꓐꓯ ꓫꓵꓽ ꓥꓳ꓿ ꓙꓲ ꓫꓬ ꓟ ꓒꓬꓱꓼ ꓡ ꓟꓽ ꓓ꓿ ꓮ ꓡꓲ ꓕꓲ ꓪꓽˍ ꓟꓲ ꓟꓲ ꓠꓯ ꓠꓯꓸ ꓘꓪ ꓔꓬ ꓟ ꓡ ꓞꓳ ꓮꓽ ꓙꓵ ꓠꓬ ꓝꓴꓲ ꓙꓳ ꓢꓴˍ ꓡꓰ ꓥꓳ ꓕꓱ ꓡꓱ ꓐꓯˍ ꓟ ꓥꓳ ꓥ꓿ ꓖꓳ ꓕꓯ ꓪꓴ-ꓢ ꓡꓰ ꓬꓲ ꓦꓶꓻ ꓠꓲꓹ ꓟꓳꓸ ꓖꓶ ꓡꓺꓳ ꓐꓯˍ ꓟ ꓠꓬ ꓚꓰꓼ ꓢꓴ ꓪꓴ-ꓢ ꓙꓳˍ ꓟ ꓔꓯ ꓚꓰꓼ ꓫꓵꓽ ꓡꓰ ꓟꓳꓸ ꓖꓶ ꓔ꓾ ꓚꓰꓼ ꓔ ꓡꓳ ꓫꓵꓽ ꓬꓲ ꓫꓵꓽ ꓬꓲ ꓙꓲꓽ ꓪ ꓐꓰ ꓟꓳꓸ ꓖꓶ ꓔ꓿ ꓟꓳꓻ ꓟꓽ ꓓ ꓟ ꓪꓴ-ꓢ ꓬꓲ ꓪꓽ ꓠꓬꓲˍ ꓟ ꓪꓴ-ꓢ ꓕꓲ ꓞꓲꓼ ꓕꓲ ꓑ ꓟ ꓪꓴ-ꓢ ꓙꓳˍ ꓟ ꓔꓯ ꓟꓳꓸ ꓖꓶ ꓔ ꓥ ꓟꓲ ꓡ ꓞꓳ ꓠꓬ ꓪꓴ-ꓢ ꓔꓯ ꓪꓴꓸ ꓓꓵ ꓟꓽ ꓕꓱꓼ꓾ ꓪꓴ-ꓢ ꓔꓯ ꓦ ꓡꓱ ꓟꓽ ꓐꓳ꓾ ꓟꓽ ꓥ ꓠꓬ ꓪꓴ-ꓢ ꓔꓯ ꓟꓽ ꓙꓲ꓾ ꓪꓴ-ꓢ ꓔꓯ ꓟꓽ ꓒꓵꓽ꓾ ꓪꓴ-ꓢ ꓔꓯ ꓫꓸ ꓟꓳ ꓕꓱ ꓡꓱ ꓐꓯ ꓟꓽ ꓗꓴꓸ꓿ ꓐꓯ ꓗꓴꓸ ꓔ ꓐꓷˍ ꓠꓬ ꓪꓴ-ꓢ ꓤ ꓠꓱ ꓐꓴˍ ꓡꓰ ꓥ꓿ ꓪꓴ-ꓢ ꓤ ꓠꓱ ꓟꓽ ꓥ ꓟ ꓠꓬ ꓪꓴ-ꓢ ꓔꓯ ꓫꓸ ꓟꓳ ꓕꓱ ꓡꓱ ꓐꓯ ꓖꓶ ꓟꓽ ꓗꓴꓸ ꓙꓳ ꓥ꓿ ꓐꓯ ꓖꓶ ꓟꓽ ꓗꓴꓸ ꓟ ꓡꓰ ꓟꓽ ꓞꓲ ꓕꓲ ꓞꓲꓼ ꓕꓲ ꓑ ꓢꓯꓸ ꓔꓬ ꓟ ꓪꓴ-ꓢ ꓔꓯ ꓠꓬ ꓫꓵꓻ ꓗꓴˍ ꓟ ꓬꓲ ꓐꓬꓱꓽ ꓫꓬꓹ ꓔ ꓓꓴ꓾ ꓡ ꓞꓳ ꓐꓬꓱꓽ ꓫꓬꓹ꓾ ꓙꓱꓽ ꓤ ꓐꓬꓱꓽ ꓫꓬꓹ ꓕꓱ ꓡꓱ ꓬꓰ ꓢꓲ ꓠꓬꓲ ꓖꓳ ꓟ ꓔꓯ ꓪꓴꓸ ꓓꓵ ꓕꓱꓼ ꓔꓬ ꓓꓴ꓿ ꓪꓴꓸ ꓓꓵ ꓕꓱꓼ ꓠ ꓗꓹ ꓟ ꓔꓯ ꓠꓬ ꓪꓴꓸ ꓓꓵ ꓟꓽ ꓕꓱꓼ꓾ ꓪꓴꓸ ꓓꓵ ꓕꓱꓼ ꓠ ꓟꓽ ꓗꓹ ꓟ ꓡꓯꓼ ꓒꓯꓹ ꓡꓰ ꓫꓬꓹ ꓔ ꓟ ꓔꓯ ꓪꓴꓸ ꓓꓵ ꓕꓱꓼ ꓔꓬ ꓥ꓿ ꓖꓳ ꓡꓱ ꓠꓬꓲ ꓪꓴ-ꓢ ꓖꓳ ꓟ ꓔꓯ ꓟꓽ ꓠꓲꓹ ꓒꓴ ꓕꓱ ꓡꓱ ꓐꓯ ꓫꓵꓽ ꓥꓳ ꓥ꓿ ꓖꓳ ꓡꓱ ꓠꓬ ꓐꓶꓽ ꓞꓳ ꓪꓴ-ꓢ ꓔꓯ ꓢꓷꓸˍ ꓟꓽ ꓢꓷꓸˍ ꓙꓵꓽ ꓗ ꓟꓽ ꓙꓳ ꓢꓴ ꓪꓴ-ꓢ ꓔꓯ ꓢꓷꓸ ꓟꓽ ꓢꓷꓸ꓾ ꓬꓲ-ꓢꓷ-ꓡꓰ ꓟꓽ ꓥ ꓟ ꓢꓷꓸ ꓟꓽ ꓢꓷꓸ꓿ ꓮꓽ ꓙꓵ ꓢꓴ ꓢꓷꓸ ꓙꓳ꓿ ꓟꓲ ꓠꓯ ꓕꓱ ꓟ ꓗꓪ ꓔꓬ ꓢꓴ ꓠꓬ ꓪꓴ-ꓢ ꓡꓰ ꓚꓰꓼ ꓔ ꓟ ꓔꓯ ꓟꓳꓻˍ ꓟ ꓑꓶꓸ ꓓꓴ ꓦꓲ ꓕꓲ ꓦꓲ ꓙꓳˍ ꓠꓬ ꓬꓲ ꓫꓬꓹ ꓢꓴ ꓙꓳˍ꓾ ꓟꓴ ꓓꓳ ꓕꓲ ꓟ ꓙꓳˍ ꓠꓬ ꓬꓲ ꓫꓬꓹ ꓢꓴ ꓙꓳˍ꓾ ꓣꓳ ꓐꓵ ꓞꓶꓽ ꓖꓪꓽ ꓔꓯ ꓕꓱ ꓟ ꓖꓶ ꓬꓲ ꓫꓬꓹ ꓢꓴ ꓙꓳˍ꓿ ꓖꓳ ꓟ ꓣꓳ ꓖꓳ ꓡꓱ ꓢꓷꓸˍ ꓟ ꓡꓰ ꓐꓰ ꓟꓲ ꓠꓯ ꓗꓪ ꓡꓱꓽ ꓡꓰ ꓟꓽ ꓫꓬꓹ ꓔ ꓟ ꓙꓳˍ ꓟ ꓮꓽ ꓙꓵ ꓠꓬ ꓪꓴ-ꓢ ꓡꓰ ꓫꓬꓹ ꓗꓷ ꓔ ꓫꓵꓽ꓾ ꓪꓴ-ꓢ ꓡꓰ ꓚꓰꓼ ꓔ ꓫꓵꓽ ꓥꓳ ꓐꓯˍ ꓟ ꓟꓽ ꓦ ꓡꓱ ꓡꓰ ꓟꓳꓼ꓾ ꓦ ꓡꓱ ꓡꓰ ꓟꓳꓼ꓿ ꓖꓳ ꓟ ꓑꓶꓸ ꓓꓴ ꓟꓽ ꓦ ꓡꓱ ꓢꓴˍ ꓟꓲ ꓪꓴ-ꓢ ꓔꓯ ꓟꓽ ꓢꓷꓸ ꓐꓰ ꓢꓸ ꓬꓲꓼ ꓟꓽ ꓠꓹ ꓓꓴ꓿ ꓪꓴ-ꓢ ꓦꓶꓻ ꓠꓲꓹ ꓕꓯꓽ ꓢꓲ ꓗꓪ ꓬꓯꓼ ꓡ ꓥꓳ ꓕꓱ ꓡꓱ ꓐꓯˍ ꓟ ꓥꓳ ꓥ꓿ ꓮ ꓕꓱ ꓟ ꓡꓰ ꓟꓽ ꓞꓲ ꓝꓴꓲ ꓬꓲ ꓫꓵꓽ ꓬꓲ ꓙꓰ ꓬꓲ ꓔꓯ ꓟ ꓔꓯ ꓪꓴ-ꓢ ꓟꓽ ꓠꓲꓹ ꓒꓴ꓿ 23 ꓗꓪ ꓐꓰ 32 ꓗꓪ ꓐꓯˍ ꓟ ꓥꓳ ꓥ꓿ ꓝꓴꓲ ꓬꓲ ꓫꓵꓽ ꓬꓲ ꓙꓰ ꓐꓯˍ ꓕꓯ ꓪꓴ-ꓢ ꓔꓯ ꓪꓴꓸ ꓓꓵ ꓟꓽ ꓕꓱꓼ ꓢꓲ ꓠꓬꓲ ꓠꓲꓽ ꓐꓬꓱꓽ ꓢꓲ ꓐꓬꓱꓽ ꓔꓯ ꓪꓴꓸ ꓓꓵ ꓕꓱꓼ ꓟꓽ ꓢꓲꓽ ꓟꓽ ꓫꓬ ꓟ ꓠꓯꓸꓼ ꓗꓪ ꓚꓳ ꓙꓳ ꓢꓯꓸ ꓔꓬ ꓪꓴ-ꓢ ꓟꓽ ꓠꓲꓹ ꓒꓴˍ ꓟ ꓟꓬꓱꓽ ꓬꓰ ꓔꓬ ꓔꓱꓹˍ ꓟ ꓔꓯ ꓠꓬ ꓑꓲꓸ ꓗꓷ ꓔ꓾ ꓔꓱꓹˍ ꓟ ꓔꓯ ꓠꓬ ꓚꓲ ꓗꓷ ꓔ꓾ ꓪꓴꓸ ꓓꓵ ꓕꓱꓼ ꓠ ꓟꓽ ꓗꓽ ꓟ ꓔꓯ ꓪꓴꓸ ꓓꓵ ꓕꓱꓼ꓾ ꓪꓴꓸ ꓓꓵ ꓕꓱꓼ ꓠ ꓗꓽ ꓟ ꓔꓯ ꓪꓴꓸ ꓓꓵ ꓟꓽ ꓕꓱꓼ꓿ ꓕꓱ ꓡꓱ ꓬꓰˍ ꓟ ꓑꓶꓸ ꓓꓴ ꓪꓴ-ꓢ ꓡꓰ ꓫꓸ ꓔꓳ ꓫꓸ ꓒꓯꓼ ꓞꓳ ꓙꓳ ꓠꓹ ꓟ ꓡꓯꓼ ꓙꓱ ꓗꓷ ꓪ ꓓꓴ꓿ ꓮ ꓡꓲ ꓓꓵꓽ ꓙꓽ ꓠꓬ ꓖꓳ ꓡꓱ ꓞꓳ ꓙꓳ ꓠꓹ ꓟ ꓡꓯꓼ ꓙꓱ ꓗꓷ ꓪ꓿ ꓚꓲ ꓛꓬ ꓠꓲꓹ ꓟ ꓔꓯ ꓛꓳ ꓠꓹ ꓟ ꓡꓯꓼ ꓙꓱ ꓗꓷ ꓪ꓿ ꓕꓱ ꓡꓱ ꓐꓯ ꓫꓵꓽ ꓥ ꓥ꓿ ꓕꓱ ꓟ ꓑꓶꓸ ꓓꓴ ꓤ ꓟꓶ ꓤ ꓐꓴˍ ꓟꓲ ꓤ ꓟꓶ ꓤ ꓡꓯꓼ ꓒꓯꓹ ꓝꓸ ꓙꓰ꓾ ꓞꓳ ꓑ ꓤ ꓐꓴˍ ꓟꓲ ꓞꓳ ꓑ ꓤ ꓡꓯꓼ ꓒꓯꓹ ꓝꓸ ꓙꓰ꓿ ꓠꓲꓹ ꓦꓯꓸˍ ꓟ ꓟꓬ ꓦꓯꓸˍ ꓟ ꓦꓯꓸ ꓠꓲꓹ ꓙꓲˍ ꓟ ꓠꓲꓹ ꓟ ꓑꓶꓸ ꓓꓴ ꓪꓴ-ꓢ ꓡꓰ ꓞꓳ ꓑ ꓤ ꓠꓬ ꓞꓳ ꓑ ꓤ ꓐꓰ ꓝꓸ ꓕꓱ ꓡꓱ ꓟꓽ ꓐꓯ ꓗꓷ ꓔ ꓥ꓿ ꓤ ꓟꓶ ꓤ ꓠꓬ ꓤ ꓟꓶ ꓤ ꓐꓰ ꓝꓸ ꓕꓱ ꓡꓱ ꓟꓽ ꓐꓯ ꓗꓷ ꓔ ꓦꓬꓲ꓿ ꓖꓳ ꓡꓱ ꓟꓽ ꓐꓯ ꓗꓷ ꓔ ꓟ ꓬꓰ ꓓꓳ ꓡ ꓟ ꓠꓬ ꓪꓴ-ꓢ ꓔꓯ ꓐꓰ ꓧꓹ ꓙꓰˍ ꓠꓬꓲ ꓔꓱꓹ ꓚꓵˍ ꓟ ꓔꓯ ꓑꓲꓸ ꓗꓷ ꓔ ꓟ ꓑꓶꓸ ꓓꓴ ꓖꓳ ꓡꓱ ꓫꓵꓽ ꓠꓲꓹ ꓟ ꓗꓪ ꓓꓵꓽ ꓙꓽ ꓓꓳ ꓡ ꓖꓳ ꓡꓱ ꓫꓵꓽ ꓬꓰ ꓓꓳ ꓡ ꓥ ꓙꓳ꓿ ꓪꓴ-ꓢ ꓟꓽ ꓠꓲꓹ ꓒꓴˍ ꓟ ꓬꓲ ꓫꓵꓽ ꓬꓲ ꓙꓰ ꓬꓰ ꓓꓳ ꓡ ꓟ ꓮꓽ ꓚꓵ ꓠꓬ ꓝꓴꓲ ꓥ ꓙꓳ꓿ 28 ꓝꓲꓸ ꓗꓪ ꓕꓱ ꓡꓱ ꓐꓯˍ ꓥ꓿ ꓬꓲ ꓪꓽ ꓔꓯ ꓮ ꓡꓲ ꓫꓵꓽ ꓕꓲ ꓕꓱ 28 ꓝꓲꓸ ꓗꓪ ꓥ꓿ ꓮ ꓡꓲ ꓫꓵꓽ ꓠꓲꓹ ꓟ ꓖꓶ ꓔ꓿ ꓬꓲ ꓪꓽ ꓠꓽ ꓪꓴ-ꓢ ꓔꓯ ꓢꓷꓸˍ ꓟ ꓢꓷꓸ ꓠꓲꓹ ꓠꓬ ꓙꓲ ꓖꓴ ꓟꓽ ꓙꓳ ꓓꓵꓽ ꓙꓽˍ ꓠꓬꓲ ꓪꓴ-ꓢ ꓡꓰ ꓬꓲ ꓪꓽ ꓔꓯ ꓟꓽ ꓙꓲ ꓟ ꓠꓲꓹ ꓟ ꓖꓶ ꓢꓲ ꓠꓬꓲ ꓟꓽ ꓜꓳꓽˍ ꓡꓳ ꓫꓵꓽ ꓬꓰ ꓠꓹ ꓟ ꓡꓯꓼ ꓙꓱ ꓗꓷꓳ ꓠꓴ꓿ ꓮ ꓡꓲ ꓫꓵꓽ ꓠꓲꓹ ꓟ ꓖꓶ ꓔ꓾ ꓟꓽ ꓙꓲ ꓟ ꓠꓲꓹ ꓟ ꓖꓶ ꓢꓲ ꓠꓬꓲ ꓟꓽ ꓜꓳꓽˍ ꓟ ꓬꓰ ꓔꓬ ꓙꓳ꓿ ꓖꓳ ꓡꓱ ꓠꓬꓲ ꓞꓳ ꓑ ꓤ ꓞꓳ ꓑ ꓤ ꓡꓯꓼ ꓒꓯꓹ ꓝꓸ ꓟ ꓦꓬꓼ ꓛꓳꓽ ꓧꓪ ꓟ ꓪꓴ-ꓢ ꓟꓽ ꓠꓲꓹ ꓒꓴˍ ꓟ ꓥꓳ꓾ ꓟꓽ ꓙꓲ ꓟ ꓥꓳ꓾ ꓟꓽ ꓜꓳꓽ ꓟ ꓥꓳ꓿ ꓖꓳ ꓡꓱ ꓫꓵꓽ ꓬꓰ ꓔꓬ ꓟ ꓠꓬ ꓠꓲꓹ ꓟ ꓖꓳ ꓡꓱ ꓫꓵꓽ ꓔꓱꓹ ꓙꓽ ꓠꓹ ꓟ ꓠꓲꓹ ꓟ ꓖꓶ ꓗꓷꓳ ꓠꓴ ꓥ꓾ ꓟꓽ ꓙꓲ ꓟ ꓠꓲꓹ ꓟ ꓖꓶ ꓗꓷꓳ꓿ ꓖꓳ ꓕꓯ 29 ꓗꓪ ꓐꓰ 31 ꓗꓪ ꓚꓵ ꓠꓬ ꓝꓴꓲ ꓟꓽ ꓙꓲ ꓟ ꓠꓲꓹ ꓟ ꓓꓵꓽ ꓙꓽ ꓠꓹ ꓟ ꓡꓯꓼ ꓙꓱ ꓗꓷ ꓟ ꓑꓶꓸ ꓓꓴ ꓝꓴꓲ ꓖꓳ ꓗꓪ ꓐꓯ ꓗꓷ ꓔ ꓥ꓿ 29 ꓗꓪ ꓚꓳ ꓐꓯˍ ꓟ ꓝꓴꓲ ꓠꓬ ꓥ꓾ ꓕꓲ ꓕꓱ 29 ꓥ꓿ ꓕꓱ ꓡꓱ ꓐꓯˍ ꓥ꓾ ꓬꓲ ꓪꓽ ꓠꓬ ꓟꓽ ꓙꓲ ꓟꓽ ꓜꓳꓽ ꓟ ꓬꓲ ꓫꓵꓽ ꓬꓲ ꓙꓵꓽ ꓔꓯ꓾ ꓟꓽ ꓙꓲ ꓟꓽ ꓜꓳꓽ ꓟ ꓬꓲ ꓫꓵꓽ ꓬꓲ ꓙꓵꓽ ꓥꓶˍ ꓟ ꓠꓲꓹ ꓦꓯꓸˍ ꓟ ꓟꓽ ꓙꓲ ꓟ ꓡꓰ ꓐꓲ ꓞꓹ ꓢꓲ ꓟꓬ ꓦꓯꓸˍ ꓟ ꓞꓳ ꓤ ꓢꓰꓼˍ ꓟ ꓐꓱꓻ ꓡꓯꓽ ꓘꓳˍ ꓟ ꓢꓴ ꓔꓯ ꓠꓻ ꓡꓰ ꓝꓲˍ ꓟ ꓗꓶꓸˍ ꓟ ꓐꓰ ꓢꓴ ꓘꓽ ꓚꓬꓸˍ ꓟ ꓐꓲ ꓞꓹ ꓢꓴ ꓐꓴ ꓥ ꓡꓳ꓿ ꓕꓱ ꓠꓲꓹ ꓟ ꓕꓱ ꓟ ꓔꓯ ꓟꓽ ꓙꓲ ꓟ ꓓꓵꓽ ꓙꓽ ꓠꓹ ꓟ ꓡꓯꓼ ꓙꓱ ꓗꓷ ꓕꓯ ꓖꓳ ꓡꓱ ꓫꓵꓽ ꓬꓰ ꓔꓬ ꓙꓳ꓿ ꓪꓴ-ꓢ ꓟꓽ ꓠꓲꓹ ꓒꓴˍ ꓟ ꓡꓰ ꓥꓳ꓿ 30 ꓝꓲꓸ ꓗꓪ ꓐꓯˍ ꓕꓯ ꓬꓲ ꓪꓽ ꓠꓬ ꓝꓯꓼ ꓡꓯꓼ ꓢꓴ꓾ ꓪ ꓕꓱ ꓢꓴ꓾ ꓪꓴ-ꓢ ꓔꓯ ꓠꓲꓹ ꓜꓳ ꓢꓴ꓾ ꓞꓳ ꓟꓽ ꓒꓵꓽ ꓢꓴ꓾ ꓢꓴ ꓔꓯ ꓟꓳꓻ ꓟꓽ ꓟꓵ ꓢꓴ꓾ ꓘꓶꓽ ꓘꓹ ꓠꓲꓹ ꓘꓹ ꓢꓴ꓾ ꓟꓽ ꓙꓲ ꓟ ꓚꓰꓼ ꓓꓳ ꓡ ꓢꓴ꓾ ꓮꓽ ꓐꓽ ꓮ ꓟ ꓔꓯ ꓟꓽ ꓒꓵꓽ ꓢꓴ꓾ 31 ꓦꓰꓽ ꓠꓲꓹ ꓟꓽ ꓙꓳ ꓢꓴ ꓥ꓿ ꓦ ꓡꓱ ꓐꓳ ꓟꓽ ꓓ ꓢꓴ꓾ ꓢꓴ ꓔꓯ ꓟꓽ ꓙꓽ ꓗꓳ ꓢꓴ ꓐꓰ ꓫꓱꓸ ꓤ ꓠꓲꓹ ꓟꓽ ꓙꓳ ꓢꓴ ꓐꓴ ꓥ ꓡꓳ꓿ ꓕꓲ ꓪꓴ-ꓢ ꓔꓱꓹˍ ꓟ ꓔꓯ ꓚꓵ ꓔ ꓟ ꓡ ꓞꓳ ꓠꓲꓽ ꓐꓬꓱꓽ ꓢꓲ ꓐꓬꓱꓽ ꓗꓸ ꓠꓯꓸ ꓢꓲ ꓗꓪ ꓖꓼ ꓢꓴ꓾ ꓟꓽ ꓙꓲ ꓫꓬꓹ ꓟ ꓞꓳ ꓙꓳ ꓚꓱꓹ ꓗꓪ ꓖꓼ ꓢꓴ꓾ ꓞꓳ ꓙꓳ ꓚꓱꓹ ꓔꓯ ꓪꓴꓸ ꓔꓲ ꓑ ꓡꓰ ꓝꓲ ꓢꓴ꓾ ꓕꓱ ꓡꓱ ꓫꓵꓽ ꓠꓬ ꓕꓱ ꓟꓬ ꓫꓵꓽ ꓬꓰ ꓔꓬ ꓠꓴ꓿ ꓕꓱ ꓟꓬ ꓫꓵꓽ ꓟ ꓠꓬ ꓪꓴ-ꓢ ꓟꓽ ꓠꓲꓹ ꓒꓴ꓿ ꓕꓱ ꓟꓬ ꓫꓵꓽ ꓑꓶꓸ ꓓꓴ ꓪꓴ-ꓢ ꓦꓶꓻ ꓠꓲꓹ ꓠꓬ ꓬꓲ ꓪꓽ ꓕꓯꓽ ꓢꓲ ꓗꓪ ꓬꓯꓼ ꓡꓳ ꓠꓴ ꓥ꓿ ꓪꓴ-ꓢ ꓔꓯ ꓫꓸ ꓟꓳ ꓐꓯ ꓠ ꓗꓹ ꓟꓽ ꓐꓯ꓾ ꓪꓴ-ꓢ ꓔꓯ ꓙꓳ ꓒꓵꓽ ꓠ ꓗꓹ ꓟꓽ ꓙꓳ ꓒꓵꓽ꓾ ꓪꓴ-ꓢ ꓔꓯ ꓪꓴꓸ ꓓꓵ ꓕꓱꓼ ꓠ ꓗꓹ ꓪꓴꓸ ꓓꓵ ꓟꓽ ꓕꓱꓼ꓾ ꓪꓴꓸ ꓓꓵ ꓕꓱꓼ ꓠ ꓟꓽ ꓗꓹ ꓟ ꓔꓯ ꓪꓴꓸ ꓓꓵ ꓕꓱꓼ ꓟ ꓑꓶꓸ ꓓꓴ ꓞꓳ ꓙꓳ ꓚꓱꓹ ꓔꓯ ꓐꓬ ꓡꓰ ꓝꓲ ꓟ ꓕꓱ ꓡꓱ ꓓꓳ ꓡ ꓙꓳ ꓥ꓿ ꓟ ꓣꓳ ꓦꓬꓼ ꓠꓬꓲ ꓗꓪ ꓟꓲ ꓕꓱ ꓡꓱ ꓫꓬꓼ ꓘꓶꓸ ꓙꓳˍ ꓥꓳ ꓥ꓿ 32 ꓝꓲꓸ ꓟꓶꓽ ꓕꓲ ꓝꓲꓸ ꓗꓪ ꓠꓬ ꓕꓱ ꓡꓱ ꓐꓯˍ ꓥ꓿ ꓕꓱ ꓡꓱ ꓬꓰ ꓢꓴ ꓠꓬ ꓫꓵꓻ ꓠ ꓗꓹ ꓡꓳ ꓐꓰ ꓪꓴ-ꓢ ꓕꓵꓼ ꓪ ꓗꓪ ꓙꓳˍ ꓟ ꓔꓯ ꓬꓲ ꓪꓽ ꓢꓷꓸˍ ꓟꓲ ꓬꓲ ꓪꓽ ꓖꓳ ꓡꓱ ꓬꓰˍ ꓟ ꓡꓰ ꓟꓽ ꓞꓲ ꓖꓳ ꓡꓱ ꓬꓰ ꓢꓴ ꓐꓴ ꓔꓯˍ ꓟꓲ ꓓꓽ ꓔꓳˍ ꓡꓳ ꓠꓴ꓿ ꓕꓱ ꓗꓪ ꓕꓲ ꓟꓬ ꓫꓵꓽ ꓐꓯ ꓔ ꓟ ꓝꓴꓲ ꓕꓲ ꓟꓬ ꓫꓵꓽ ꓬꓰ ꓢꓴ ꓠꓬ ꓫꓵꓻ ꓠ ꓗꓹ ꓓꓴ꓿ ꓗꓳ ꓓꓱꓽ ꓡꓰ ꓫꓵꓻ ꓠ ꓗꓹ꓾ ꓦ ꓡꓰ ꓫꓵꓻ ꓠ ꓗꓹ ꓐꓯ ꓠꓬ ꓗꓳ ꓓꓱꓽ ꓫꓬꓹ ꓥ ꓐꓯˍ ꓟ ꓠꓬ ꓗꓳ ꓓꓱꓽ ꓐꓰ ꓦ ꓕꓱ ꓡꓱ ꓧꓹ ꓡꓯꓽ ꓧꓳꓽ ꓟ ꓔꓯ ꓐꓯ ꓫꓵꓽ ꓥ꓿ ꓫꓬꓹ ꓥ ꓐꓯˍ ꓟ ꓠꓬ ꓧꓹ ꓡꓯꓽ ꓧꓳꓽ ꓥ ꓕꓱ ꓐꓯ ꓫꓵꓽ꓿ ꓡ ꓞꓳ ꓕꓲ ꓪꓽ ꓫꓵꓻ ꓠꓬ ꓬꓲ ꓗꓳ ꓓꓱꓽ ꓟ ꓡꓰ ꓟꓲ ꓠꓯ ꓞꓰꓻ ꓓꓰꓽ ꓡ ꓥꓳ꓿ ꓬꓲ ꓦ ꓕꓱ ꓟ ꓓꓳ ꓙꓳ ꓧꓹ ꓙꓳ꓿ ꓮ ꓕꓯ ꓕꓲ ꓞꓲꓼ ꓕꓲ ꓑ ꓫꓬꓼ ꓟ ꓥ ꓠꓬ ꓦ ꓫꓬꓼ ꓟ ꓐꓯ ꓠꓬ ꓢꓯꓼ ꓟꓬ ꓢꓲ ꓒꓽ ꓔꓯ ꓐꓰ ꓧꓹ ꓙꓰꓳ ꓕꓱ ꓡꓱ ꓐꓯ ꓫꓵꓽ ꓥ ꓥ꓿ ꓮ ꓕꓯ ꓢꓯꓼ ꓟꓬ ꓢꓲ ꓒꓽ ꓔꓯ ꓧꓹ ꓙꓰˍ ꓟ ꓙꓵꓽ ꓠꓬ ꓝꓴꓲ ꓑꓶꓸ ꓓꓴ ꓥ ꓫꓵꓽ꓿ ꓮ ꓕꓯ ꓕꓱ ꓡꓱ ꓫꓵꓽ ꓬꓰ ꓢꓴ ꓮꓽ ꓢꓳ ꓔꓯ ꓝꓴꓲ ꓐꓯˍ ꓟ ꓕꓲ ꓟꓬ ꓫꓵꓽ ꓟ ꓪꓴ-ꓢ ꓦꓶꓻ ꓠꓲꓹ ꓬꓯꓼ ꓡ ꓟ ꓠꓯꓸꓼ ꓗꓪ ꓔꓬ ꓢꓴ ꓖꓳ ꓟꓬ ꓫꓵꓽ ꓟ ꓠꓬ ꓐꓬ ꓡꓰ ꓓꓴˍ ꓡꓰ ꓥꓳ꓾ ꓫꓵꓻ ꓓꓴˍ ꓡꓰ ꓥꓳ꓾ ꓪꓴ-ꓢ ꓔꓯ ꓐꓰ ꓧꓹ ꓙꓰ ꓢꓴˍ ꓡꓰ ꓥꓳ꓿ ꓕꓱ ꓡꓱ ꓐꓯˍ ꓟ ꓥꓳ ꓥ꓿ ꓖꓳ ꓡꓱ ꓠꓬꓲ ꓡ ꓞꓳ ꓕꓲ ꓐꓱ ꓠꓬ ꓖꓳ ꓡꓱ ꓬꓰˍ ꓟ꓾ ꓖꓳ ꓡꓱ ꓬꓰˍ ꓠꓬ ꓫꓵꓻˍ ꓥꓳ ꓐꓯˍ ꓟ ꓪꓴ-ꓢ ꓬꓲ ꓕꓵꓼ ꓪ ꓔꓯ ꓢꓷꓸˍ ꓟꓲ ꓬꓲ ꓟꓽ ꓒꓲꓸ ꓬꓲ ꓙꓲꓽ ꓟꓽ ꓙꓳ ꓐꓯˍ ꓟ ꓢꓷꓸˍ ꓟꓲ ꓬꓰ ꓔꓬ ꓓꓴ꓿ ꓮ ꓟꓶ ꓦ ꓡꓱ ꓢꓴ ꓐꓴ ꓡꓰ ꓖꓳ ꓡꓱ ꓬꓰ ꓔꓬ ꓢꓴ ꓮꓽ ꓘꓶꓸ ꓙꓳˍ ꓥ꓿ ꓦ ꓡꓱ ꓢꓴ ꓐꓴ ꓔꓯ ꓠꓬ ꓝꓴꓲ ꓗꓪ ꓐꓰ ꓫꓴꓹ ꓓꓳ ꓡ ꓟꓲ ꓝꓴꓲ ꓬꓰˍ ꓟ ꓠꓬ ꓮꓸ ꓫꓵ ꓟꓽ ꓘꓳ ꓣꓳ ꓠꓬ ꓫꓵꓻ ꓣꓳ ꓟ ꓟꓶ ꓡꓰꓳ ꓚꓲꓸ ꓟꓶ ꓡꓰꓳ ꓕꓱ ꓡꓱ ꓐꓯ ꓢꓲ ꓠꓬꓲ ꓟꓸ ꓔꓬ ꓢꓴ ꓮꓽ ꓘꓶꓸ ꓙꓳ꓿ ꓖꓳ ꓡꓱ ꓬꓰ ꓔꓬ ꓐꓷˍ ꓠꓬ ꓢꓷꓸ ꓢꓷꓸ ꓠꓬꓲ ꓬꓰ ꓔꓬ ꓟ ꓗꓷ ꓡꓰ ꓫꓵꓽ꓿ ꓪꓴ-ꓢ ꓕꓵꓼ ꓪ ꓔꓯ ꓢꓷꓸ ꓡꓰ ꓢꓲ ꓠꓬꓲ ꓖꓳ ꓡꓱ ꓬꓰ ꓔꓬ꓾ ꓖꓳ ꓡꓱ ꓬꓰ ꓔꓬ ꓟ ꓡꓰ ꓟꓽ ꓞꓲ ꓖꓳ ꓡꓱ ꓬꓰ ꓢꓴ ꓔꓯ ꓓꓽ ꓔꓳꓹˍ ꓥ ꓐꓯ ꓫꓵꓽ꓿ ꓓꓽ ꓔꓳꓹˍ ꓥ ꓐꓯ ꓔꓯ ꓢꓯꓼ ꓖꓶˍ ꓥ ꓐꓯˍ ꓥ ꓥ꓿ ꓖꓳ ꓡꓱ ꓬꓰ ꓠꓹ ꓟ ꓢꓯꓼ ꓖꓶ ꓢꓴ ꓒꓬꓱꓼ ꓡ ꓥ ꓓꓴ꓿ ꓖꓳ ꓡꓱ ꓠꓬꓲ ꓖꓳ ꓟ ꓔꓯ ꓪꓴ-ꓢ ꓟꓽ ꓠꓲꓹ ꓒꓴ꓿ ꓖꓳ ꓡꓱ ꓫꓵꓽ ꓡ ꓞꓳ ꓠꓬ ꓫꓵꓻ ꓒꓵꓽ ꓥ꓿ ꓪꓴ-ꓢ ꓕꓵꓼ ꓪ ꓔꓯ ꓔꓳꓹ ꓢꓴ ꓥ꓿ ꓔꓱꓹˍ ꓟ ꓔꓯ ꓑꓲꓸ ꓔ ꓢꓴ ꓥ꓿ ꓕꓱ ꓡꓱ ꓐꓯˍ ꓟ ꓥꓳ ꓥ꓿ ꓠꓬꓲꓽ ꓕꓱ ꓗꓪ ꓙꓰˍ ꓥꓳ ꓥ꓿ ꓠꓬꓲꓽ ꓕꓱ ꓗꓪ ꓐꓯˍ ꓟ ꓠꓬ ꓠꓬꓲꓽ ꓕꓱ ꓕꓲ ꓗꓪ ꓐꓰ ꓞꓲ ꓛꓳꓼ ꓗꓪ ꓥ꓿ ꓪꓴ-ꓢ ꓐꓯ ꓟꓴ ꓘꓶꓽˍ ꓟ ꓠꓬ ꓙꓲꓻ ꓫꓬꓹ ꓡꓳ ꓓꓴ ꓥ꓿ ꓕꓱ ꓡꓱ ꓐꓯˍ ꓥ꓿ ꓠꓬꓲꓽ ꓕꓱ ꓕꓲ ꓗꓪ ꓐꓰ ꓞꓲ ꓛꓳꓼ꓿ ꓪꓴ-ꓢ ꓐꓯ ꓟꓴ ꓘꓶꓽˍ ꓟ ꓠꓬ ꓙꓲꓻ ꓫꓬꓹ ꓡꓳ ꓓꓴ ꓥ꓿ ꓢꓴ ꓔꓯ ꓮꓸ ꓫꓵ ꓑꓶꓸ ꓓꓴ ꓪꓴ-ꓢ ꓐꓯ ꓟꓴ ꓘꓶꓽˍ ꓟ ꓠꓬ ꓙꓲꓻ ꓫꓬꓹ ꓡꓳ ꓐꓯ ꓔꓯ ꓖꓳ ꓟꓬ ꓫꓵꓽ ꓢꓴ ꓔꓯ ꓝꓴꓲ ꓐꓯ ꓗꓷ ꓟ ꓖꓳ ꓟꓬ ꓫꓵꓽ ꓟ ꓠꓬ ꓪꓴ-ꓢ ꓔꓯ ꓔꓳꓹˍ ꓟ꓾ ꓪꓴ-ꓢ ꓕꓵꓼ ꓪ ꓔꓯ ꓔꓳꓹˍ ꓟ ꓥ ꓟ ꓑꓶꓸ ꓓꓴ ꓫꓵꓻ ꓒꓵꓽˍ꓾ ꓫꓵꓻ ꓒꓵꓽˍ ꓟ ꓡ ꓞꓳ ꓔꓯ ꓔꓱꓹˍ ꓟ ꓔꓯ ꓔꓳꓹ ꓔꓬ ꓟ ꓡ ꓞꓳ ꓖꓳ ꓟ ꓔꓯ ꓠꓬ ꓐꓯ ꓟꓴ ꓘꓶꓽˍ ꓟ ꓠꓬ ꓙꓲꓻ ꓫꓬꓹ ꓥ ꓐꓯ ꓫꓵꓽ꓿ ꓔꓱꓹ ꓜꓳꓽˍ ꓥ ꓐꓯ ꓥꓳ ꓠꓯ ꓥ꓿ ꓐꓯ ꓟꓴ ꓘꓶꓽ ꓒꓵꓽˍ ꓥ꓾ ꓐꓯ ꓟꓴ ꓘꓶꓽˍ ꓟ ꓟꓶ ꓒꓵꓽˍ ꓥ꓿ ꓕꓱ ꓡꓱ ꓐꓯ ꓐꓯ ꓠꓲꓹ ꓫꓵˍ ꓟ ꓥꓳ ꓥ꓿ ꓗꓳ ꓡꓱ ꓠꓬ ꓕꓲ ꓝꓲꓸ ꓐꓰ ꓡꓲ ꓝꓲꓸ ꓗꓪ ꓥ꓿ ꓠꓬꓲꓽ ꓕꓱ ꓕꓲ ꓗꓪ ꓐꓰ ꓡꓲ ꓗꓪ ꓐꓯˍ ꓕꓯ ꓡꓲꓹ ꓙꓰ ꓟꓽ ꓓ ꓙꓳ꓿ ꓡꓲꓹ ꓙꓰ ꓟꓽ ꓓ ꓙꓳ꓿ ꓐꓯ ꓟꓴ ꓕꓱ ꓟ ꓗꓪ ꓐꓰ ꓡꓲꓹ ꓙꓰ ꓟꓽ ꓓ꓿ ꓟꓽ ꓡꓲꓹ ꓙꓰ ꓐꓯ ꓫꓵꓽ ꓥ꓿ ꓮꓸ ꓫꓵ ꓑꓶꓸ ꓓꓴ ꓥ ꓐꓯ ꓕꓯ ꓝꓴꓲ ꓕꓲ ꓟꓬ ꓫꓵꓽ ꓟ ꓑꓶꓸ ꓓꓴ ꓪꓴ-ꓢ ꓔꓱꓹ ꓟ ꓔꓯ ꓑꓲꓸ ꓔ꓾ ꓪꓴ-ꓢ ꓡꓰ ꓚꓰꓼ ꓔ ꓟ ꓬꓲ ꓡꓲꓽ ꓔꓯ ꓪꓴꓸ ꓔꓲ ꓑ ꓡꓰ ꓝꓲ꓾ ꓞꓳ ꓙꓳ ꓚꓱꓹˍ ꓟꓲ ꓔꓲ ꓑ ꓡꓰˍ ꓞꓳ ꓙꓳˍ ꓟ ꓟꓲ ꓪꓴ-ꓢ ꓟꓽ ꓠꓲꓹ ꓒꓴˍ ꓟ ꓡꓰ ꓛꓲ ꓡꓰ ꓐꓬ ꓡꓰ ꓟ ꓚꓱꓹ ꓗꓪ ꓚ ꓔꓬ ꓕꓱ ꓟ ꓑꓶꓸ ꓓꓴ ꓐꓯ ꓟꓴ ꓟꓶ ꓒꓵꓽˍ ꓥ꓿ ꓮ ꓕꓯ ꓐꓯ ꓟꓴ ꓕꓱ ꓟ ꓛꓲ ꓡ ꓠꓬ ꓙꓲ ꓫꓬꓹ ꓟ ꓐꓯ ꓟꓴ ꓥ ꓟ ꓑꓶꓸ ꓓꓴ ꓬꓲ ꓒꓬꓱꓽ ꓟꓽ ꓢꓲ ꓥ꓿ ꓕꓱ ꓟ ꓔꓯ ꓕꓱ ꓟ ꓠꓬ ꓬꓲ ꓒꓬꓱꓽ ꓐꓬ ꓕꓱ ꓟ ꓠꓬ ꓬꓲ ꓒꓴ ꓙꓳˍ ꓕꓱ ꓟ ꓔꓯ ꓠꓬ ꓘꓶꓽ ꓕꓴ ꓜꓽ ꓠ ꓗꓹ ꓕꓱ ꓟ ꓬꓰ ꓡ ꓥ꓿ ꓪꓴ-ꓢ ꓠꓬ ꓘꓶꓽ ꓕꓴ ꓟꓽ ꓠꓵ꓾ ꓓꓵꓽˍ ꓟ ꓔꓯ ꓡꓰ ꓠꓵˍ꓾ ꓙꓲ ꓫꓬꓹ ꓟ ꓡꓰ ꓠꓵˍ꓿ ꓖꓳ ꓡꓱ ꓠꓬꓲ ꓙꓲ ꓫꓬꓹ ꓟ ꓟꓽ ꓟꓶ ꓢꓴ ꓶꓼ ꓓꓳ ꓫꓱꓹ ꓓꓳ ꓔꓯ ꓙꓲ ꓢꓲ ꓠꓬꓲ ꓙꓲ ꓠꓲꓹ ꓗꓪ ꓐꓰ ꓙꓲ ꓫꓬꓹ ꓟ ꓚꓬꓹ ꓟꓶ ꓢꓴ ꓟꓽ ꓥ ꓐꓷˍ ꓠꓬ ꓡꓲꓹ ꓙꓰ ꓟꓽ ꓓ꓿ ꓕꓱ ꓡꓱ ꓐꓯ ꓫꓵꓽ ꓥꓳ꓿ ꓕꓲ ꓟꓲ ꓠꓯ ꓡꓱꓸ ꓢꓴ ꓮꓽ ꓟ ꓟꓲ ꓡꓲꓹ ꓙꓰ ꓟꓽ ꓓ꓿ ꓖꓳ ꓡꓱ ꓠꓬꓲ ꓪꓴ-ꓢ ꓐꓯ ꓟꓴ ꓘꓶꓽ ꓡ ꓕꓯ ꓡꓲꓹ ꓙꓰ ꓟꓽ ꓓ ꓟ ꓐꓯ ꓟꓴ ꓕꓱ ꓟ ꓠꓬ ꓔꓱꓹˍ ꓟ ꓔꓯ ꓛꓳ ꓫꓵꓽ ꓥ ꓥ꓿ ꓔꓱꓹ ꓚꓵˍ ꓟ ꓔꓯ ꓛꓳˍ ꓡꓳ꓿ ꓖꓳ ꓖꓳ ꓧꓶꓸ ꓧꓶꓸ ꓠꓬꓲ ꓐꓯ ꓟꓴ ꓟꓽ ꓘꓶꓽ ꓘꓶꓽ ꓕꓴ ꓟꓽ ꓜꓽ ꓒꓬꓱꓽ ꓟꓽ ꓢꓲ ꓔꓱꓹ ꓔꓱꓹ ꓡꓰ ꓐꓯ ꓟꓴ ꓘꓶꓽˍ ꓥꓳ꓿ ꓔꓱꓹ ꓚꓵˍ ꓟ ꓔꓯ ꓛꓳ ꓢꓲ ꓠꓬꓲ ꓐꓯ ꓟꓴ ꓘꓶꓽ ꓡ ꓥꓳ ꓓꓳ ꓥ꓿ ꓖꓳ ꓡꓱ ꓠꓬꓲ ꓪꓴ-ꓢ ꓐꓯ ꓟꓴ ꓘꓶꓽˍ ꓟ ꓠꓬ ꓟꓲ ꓠꓯ ꓗꓪ ꓟ ꓡ ꓞꓳ ꓐꓯ ꓟꓴ ꓘꓶꓽˍ ꓟ ꓔꓯ ꓟꓽ ꓫꓱꓸ ꓥ꓿ ꓟꓲ ꓠꓯ ꓗꓪ ꓟ ꓡ ꓞꓳ ꓠꓬ ꓘꓶꓽ ꓕꓴ ꓖꓶ ꓗꓷ ꓠꓬ ꓛꓬ ꓢꓴ ꓟ ꓡꓰ ꓧꓪꓸ ꓡꓰ ꓗꓴˍ ꓥ꓿ ꓐꓱ ꓓꓴꓽ ꓗꓪ ꓐꓱ ꓠ ꓗꓹ ꓢꓴ ꓟ ꓡꓰ ꓟꓽ ꓐꓱ ꓡꓲꓹ ꓙꓰ ꓗꓴˍ꓿ ꓖꓳ ꓡꓱ ꓟꓲ ꓪꓴ-ꓢ ꓔꓯ ꓠꓬ ꓖꓳ ꓡꓱ ꓘꓶꓽ ꓕꓴ ꓖꓶ ꓢꓲ ꓖꓳ ꓡꓱ ꓬꓰ ꓟꓽ ꓓ꓿ ꓠꓴ ꓮ ꓡꓲ ꓬꓰ ꓔ ꓠꓬ ꓠꓴ ꓮ ꓡꓲ ꓞꓳ ꓙꓳ ꓔ ꓠꓬ ꓝꓴꓲ ꓞꓲꓼ ꓫꓬꓻ ꓡꓰ ꓟ ꓟꓽ ꓙꓳ ꓐꓷˍ ꓠꓬ ꓢꓲ ꓒꓽ ꓬꓰ-ꓢꓴ ꓙꓲ-ꓢꓴ ꓬꓲ ꓙꓲ ꓫꓬꓻ ꓟ ꓠꓯꓸꓼ ꓗꓪ ꓔꓬ ꓢꓴ ꓟꓽ ꓥ ꓐꓷˍ ꓠꓬ ꓡꓲꓹ ꓙꓰˍ ꓟ ꓬꓲ ꓚꓱꓹ ꓟꓽ ꓙꓳ꓿ ꓮ ꓡꓲ ꓐꓯ ꓠꓬ ꓪꓴ-ꓢ ꓠꓬ ꓙꓲ ꓫꓬꓻ ꓟ ꓠꓯꓸꓼ ꓗꓪ ꓐꓯ ꓟꓴ ꓘꓶꓽ ꓢꓲ ꓠꓬꓲ ꓔꓱꓹ ꓔꓱꓹˍ ꓡꓰ ꓐꓯ ꓟꓴ ꓘꓶꓽˍ ꓥꓳ ꓐꓯ ꓫꓵꓽ ꓥ꓿ ꓔꓱꓹ ꓚꓵˍ ꓟ ꓔꓯ ꓛꓳ ꓢꓲ ꓠꓬꓲ ꓐꓯ ꓟꓴ ꓘꓶꓽ ꓡ ꓥꓳ꓿ ꓖꓳ ꓡꓱ ꓠꓬꓲ ꓡꓲꓹ ꓙꓰ ꓐ ꓡ ꓟ ꓠꓬ ꓕꓲ ꓫꓬꓼ ꓡꓰ ꓙꓳˍ ꓥꓳ꓿ ꓙꓲ ꓠꓲꓹ ꓗꓪ ꓐꓰ ꓙꓲ ꓫꓬꓼ ꓟ ꓒꓬꓱꓼ ꓡ ꓢꓲ ꓒꓽ ꓬꓰ-ꓢꓴ ꓙꓲ-ꓢꓴ ꓠꓯꓸꓼ ꓗꓪ ꓫꓬ ꓑꓬ ꓖꓴ ꓬꓰ ꓟꓶ ꓡꓰ ꓫꓴꓹ ꓣꓴˍ ꓟ ꓚꓱꓹ ꓗꓪ ꓫꓱꓽ ꓔꓬ ꓐꓷˍ ꓠꓬ ꓡꓲꓹ ꓙꓳ꓿ ꓐꓯ ꓟꓴ ꓗꓪ ꓐꓰ ꓡꓲꓹ ꓙꓳ꓿ ꓣꓳ-ꓟ ꓕꓳ 8 ꓕꓱ 1 ꓝꓲꓸ ꓗꓪ ꓡꓰ ꓐꓯˍ꓾ 8 ꓕꓱ 1 ꓝꓲꓸ꓿ ꓮ ꓟꓶ ꓙꓲ-ꓢꓴ ꓬꓰ-ꓢꓴ ꓠꓯꓸꓼ ꓗꓪ ꓔꓬ ꓢꓴ ꓔꓯ ꓠꓬ ꓝꓴꓲ ꓐꓯ ꓞꓷꓹ ꓓꓴ ꓟꓽ ꓙꓳ꓿ ꓔꓯ ꓙꓲ-ꓢꓴ ꓠꓯꓸꓼ ꓗꓪ ꓔꓬ ꓢꓴ ꓔꓯ ꓝꓴꓲ ꓐꓯ ꓞꓷꓹ ꓓꓴ ꓟꓽ ꓙꓳ ꓐꓯ ꓕꓯ ꓐꓯ ꓟꓴ ꓘꓶꓽˍ ꓟ ꓗꓪ ꓪꓴ-ꓢ ꓦꓶꓻ ꓠꓲꓹ ꓟꓽ ꓬꓯꓼ ꓡꓳ ꓐꓯˍ ꓥꓳ ꓠꓽ ꓡꓲꓹ ꓙꓰꓳ꓿ ꓮ ꓡꓲ ꓐꓯ ꓠꓬ ꓬꓰ-ꓢꓴ ꓣꓳ ꓐꓱ ꓶ ꓫꓵꓻ ꓙ ꓗꓷ ꓟ ꓑꓶꓸ ꓓꓴ ꓣꓳ ꓝꓴꓲ ꓠꓬ ꓙꓲ-ꓢꓴ ꓡꓰ ꓟꓯꓻ ꓙ ꓗꓷꓳ꓿ ꓣꓳ ꓝꓴꓲ ꓬꓲ ꓟꓯꓻ ꓙ ꓗꓷ ꓟ ꓑꓶꓸ ꓓꓴ ꓣꓳ ꓠꓬ ꓐꓯ ꓞꓷꓹ ꓓꓴ ꓟꓽ ꓙꓳ꓿ ꓣꓳ ꓔꓯ ꓠꓬ ꓐꓯ ꓞꓷꓹ ꓓꓴ ꓟꓽ ꓙꓳ꓿ ꓬꓰ-ꓢꓴ ꓔꓯ ꓐꓯ ꓞꓷꓹ ꓗꓷꓳ ꓕꓱ ꓡꓱ ꓐꓯ ꓫꓵꓽ ꓥ ꓥ꓿ ꓮ ꓕꓲ ꓐꓱ ꓠꓬ ꓬꓰ-ꓢꓴ ꓑꓶꓸ ꓓꓴ ꓣꓳ ꓠꓬ ꓝꓴꓲ ꓖꓽ ꓖꓶ ꓟ ꓟꓶ ꓡꓰꓳ꓿ ꓗꓸ ꓠꓯꓸ ꓢ ꓟ ꓡꓰ ꓖꓽ ꓖꓶ ꓗꓷꓳ꓾ ꓟꓶ ꓟ ꓡꓰ ꓖꓽ ꓖꓶ ꓗꓷꓳ꓾ ꓟꓲꓽ ꓕꓯꓽ ꓢ ꓟ ꓡꓰ ꓖꓽ ꓖꓶ ꓗꓷꓳ꓿ ꓕꓱ ꓡꓱ ꓟꓸ ꓢꓴ ꓙꓳ ꓥ꓿ ꓖꓳ ꓡꓱ ꓠꓬꓲ ꓖꓽ ꓖꓶ ꓟ ꓟꓶ ꓗꓷ ꓗꓸ ꓠꓯꓸ ꓮꓸ ꓫꓵ ꓬꓰˍ ꓟꓲ ꓝꓴꓲ ꓟꓽ ꓥ꓿ ꓕꓱ ꓡꓱ ꓟꓸ ꓢꓴ ꓖꓶ ꓙꓳ ꓪꓴ-ꓢ ꓐꓯ ꓘꓶ ꓗꓪ ꓖꓳ ꓡꓱ ꓟꓽ ꓟꓸ ꓗꓷ ꓔ ꓥ꓿ ꓦ ꓡꓱ ꓣꓳ ꓦ ꓡꓱ ꓢꓲ ꓠꓬꓲ ꓬꓰ-ꓢꓴ ꓔꓯ ꓙꓲ ꓢꓲ ꓠꓬꓲ ꓝꓴꓲ ꓞꓲꓼ ꓫꓬꓻ ꓡꓰ ꓥ ꓟꓲ ꓧꓪꓽ ꓗꓳ ꓓꓱ ꓕꓱ ꓟ ꓠꓯꓸꓼ ꓗꓪ ꓔꓬ꓿ ꓧꓪꓽ ꓗꓳ ꓓꓱ ꓕꓱ ꓟ ꓠꓬ ꓦꓯꓸ ꓠꓲꓹ ꓙꓲꓽ ꓗꓪ꓿ ꓖꓳ ꓟ ꓑꓶꓸ ꓓꓴ ꓖ-ꓡ-ꓕꓲ-ꓬ 2 ꓕꓱ 2 ꓝꓲꓸ ꓗꓪ ꓡꓰ ꓬꓰ ꓐꓯˍ꓿ ꓮꓸ ꓖꓳ ꓟ ꓔꓯ ꓡꓰ ꓬꓰ ꓐꓯˍ꓿ ꓮꓸ ꓖꓳ ꓐꓯ ꓕꓯ ꓚꓲ ꓛꓬ ꓐꓯ ꓫꓵꓽ ꓥ ꓥ꓿ ꓚꓲ ꓛꓬ ꓕꓱ ꓟ ꓔꓯ ꓡꓰ ꓬꓰ ꓐꓯˍ꓿ ꓖ-ꓡ-ꓕꓲ-ꓬ 2 ꓕꓱ 2 ꓝꓲꓸ ꓗꓪ꓾ 2 ꓕꓱ 20 ꓝꓲꓸ ꓗꓪ꓾ 2 ꓕꓱ 20 ꓝꓲꓸ ꓗꓪ ꓚꓲ ꓛꓬ ꓔꓯ ꓡꓰ ꓬꓰ ꓐꓯˍ꓿ ꓫꓵꓻ ꓝꓲ ꓮ ꓕꓯ ꓚꓲ ꓛꓬ ꓔꓯ ꓟꓽ ꓫꓵꓻ ꓝꓲ ꓐꓷˍ ꓠꓬ ꓚꓲ ꓛꓬ ꓕꓱ ꓟ ꓗꓪ ꓐꓰ ꓮꓸ ꓫꓵ ꓬꓰ ꓓꓳ ꓡ꓿ ꓝꓴꓲ ꓬꓰ ꓓꓳ ꓡ ꓫꓵꓽ꓿ ꓖꓳ ꓡꓱ ꓠꓬꓲ ꓚꓲ ꓛꓬ ꓔꓯ ꓠꓬ ꓫꓵꓻ ꓝꓲ ꓙꓲ-ꓢꓴ ꓠꓯꓸꓼ ꓗꓪ ꓢꓯꓸ ꓔꓬ꓾ ꓬꓰ-ꓢꓴ ꓔꓯ ꓙꓲˍ ꓟ ꓙꓵꓻ ꓠꓲꓹ ꓗꓪ ꓐꓰ ꓢꓯꓸ ꓔꓬ꓿ ꓮ ꓟꓶ ꓥꓪ ꓢꓯꓸ ꓔꓬ ꓟ ꓠꓬ ꓥꓪ ꓟꓽ ꓥ꓾ ꓙꓲ-ꓢꓴ ꓥꓪ ꓠꓯꓸꓼ ꓗꓪ ꓢꓯꓸ ꓔꓬ ꓟ ꓥ ꓡꓳ ꓐꓰ ꓒꓳ-ꓡꓳ ꓠꓬ ꓖꓳ ꓡꓱ ꓐꓯ ꓔꓬ꓿ ꓮ ꓡꓲ ꓐꓯ ꓠꓬ ꓥꓪ ꓚꓲ ꓛꓬ ꓐꓱ ꓶ ꓥꓪ ꓢꓯꓸ ꓔꓬ ꓐꓷˍ ꓠꓬ ꓝꓴꓲ ꓡꓰ ꓬꓰ ꓓꓳ ꓡ ꓫꓵꓽ꓿ ꓮ ꓡꓲ ꓟꓲ ꓙꓲ-ꓢꓴ ꓥꓪ ꓠꓯꓸꓼ ꓗꓪ ꓢꓯꓸ ꓔꓬ ꓝꓲ ꓐꓷ ꓠꓬ ꓙꓲ-ꓢꓴ ꓗꓪ ꓐꓰ ꓝꓴꓲ ꓕꓱ ꓟ ꓔꓯ ꓧꓪꓸ ꓡꓰ ꓔꓬ ꓫꓵꓽ꓿ ꓮ ꓕꓯ ꓝꓴꓲ ꓔꓯ ꓕꓯꓼ ꓔꓶꓸ ꓗꓷ ꓫꓵꓽ ꓥꓳ ꓥ꓿ ꓖꓳ ꓡꓱ ꓠꓬꓲ ꓝꓴꓲ ꓔꓯ ꓫꓵꓻ ꓝꓲ ꓟꓽ ꓫꓵꓻ ꓝꓲ ꓐꓷˍ ꓠꓬ ꓐꓯ ꓟꓴ ꓗꓪ ꓐꓰ ꓡꓲꓹ ꓙꓰ ꓟꓽ ꓓ꓿ ꓕꓱ ꓟ ꓠꓬ ꓟꓽ ꓦ ꓡꓱ ꓢꓴ ꓔꓯ ꓐꓯ ꓔꓬ ꓫꓵꓽ ꓟꓽ ꓥ ꓥ꓿ ꓦ ꓡꓱ ꓢꓴ ꓔꓯ ꓐꓯ ꓫꓵꓽ꓿ ꓦ ꓡꓱ ꓢꓴ ꓚꓲ ꓛꓬ ꓠꓲꓹ ꓡꓶꓽ ꓕꓱ ꓟ ꓔꓯ ꓫꓵꓻ ꓝꓲ ꓐꓯ ꓫꓵꓽ ꓥ ꓥ꓿ ꓚꓲ ꓛꓬ ꓠꓲꓹ ꓡꓶꓽ ꓕꓱ ꓟ ꓔꓯ ꓡꓳ ꓩꓴ ꓗꓷ꓿ ꓖꓳ ꓡꓱ ꓢꓲ ꓠꓬꓲ ꓙꓲ-ꓢꓴ ꓐꓱ ꓶ ꓢꓯꓸ ꓔꓬ꓾ ꓙꓲ-ꓢꓴ ꓔꓯ ꓙꓲˍ ꓟ ꓗꓪ ꓐꓰ ꓢꓯꓸ ꓔꓬ꓿ ꓖꓳ ꓡꓱ ꓢꓯꓸ ꓔꓬ ꓐꓷˍ ꓠꓬ ꓮꓸ ꓖꓳ ꓕꓱ ꓟ ꓠꓬ ꓫꓵꓻꓳ꓿ ꓕꓱ ꓡꓱ ꓐꓯ ꓫꓵꓽ ꓥꓳ ꓥ꓿ ꓚꓲ ꓛꓬ ꓕꓱ ꓟ ꓠꓬ ꓫꓵꓻꓳ꓿ ꓢ-ꓓꓯ ꓕꓱ ꓟ ꓠꓬ ꓪꓴꓸ ꓕꓯ ꓟꓴꓽ ꓗꓪ ꓝꓲ ꓓꓴ ꓥ ꓥ꓿ ꓚꓲ ꓡꓳ ꓑꓶꓽ꓾ ꓘꓯ-ꓣꓴ-ꓐꓲ꓾ ꓘꓯ-ꓣꓴ ꓐꓯ ꓫꓵꓽ ꓥ꓿ ꓢ-ꓓꓯ ꓐꓯ ꓕꓯ ꓘꓯ-ꓣꓴ꓾ ꓘꓯ-ꓣꓴ ꓐꓯ ꓕꓯ ꓚꓲ ꓡꓳ ꓑꓶꓽ ꓕꓲ ꓟ ꓥ ꓥ꓾ ꓕꓲ ꓣꓳ ꓓꓰ꓿ ꓡꓯ ꓟꓲ ꓘꓯ-ꓣꓴ-ꓐꓲ ꓕꓱ ꓡꓱ ꓐꓯ ꓐꓷˍ ꓠꓬ ꓚꓲ ꓡꓳ ꓑꓶꓽ ꓜꓴ꓿ ꓮ ꓕꓯ ꓚꓲ ꓡꓳ ꓑꓶꓽ ꓜꓴ ꓚꓲ ꓡꓳ ꓑꓶꓽ ꓕꓱ ꓟ ꓠꓬ ꓪꓴ-ꓢ ꓙꓵꓽ ꓠꓬꓲꓸ ꓕꓲ ꓚꓳ ꓡꓳ ꓗꓪ ꓡꓳꓸ ꓙ ꓢꓴ ꓪꓴ-ꓢ ꓢꓲꓽ ꓫꓬ ꓟ ꓗꓪ ꓚꓳ ꓡꓳ ꓗꓪ ꓡꓳꓸ ꓙ ꓢꓴ ꓢꓲꓽ ꓫꓬ ꓦꓲ ꓗꓪ ꓡꓰ ꓕꓱ ꓟ ꓡꓳꓸ ꓔꓬ ꓥ ꓗꓷ ꓫꓵꓽ ꓝꓲꓸ ꓖꓶ ꓗꓪ ꓬꓲ ꓓꓰꓽ ꓐꓱ ꓗꓸ ꓘꓶꓽ ꓗꓪ ꓡꓰ ꓕꓱ ꓟ ꓡꓳꓸ ꓔꓬ ꓚꓲ ꓡꓳ ꓑꓶꓽ꓿ ꓮ ꓕꓯ ꓢ-ꓓꓯ ꓥ ꓟꓲ ꓚꓲ ꓡꓳ ꓑꓶꓽ ꓜꓴꓽ ꓗꓪ ꓟ ꓕꓲ ꓣꓳ ꓥ ꓫꓵꓽ ꓕꓲ ꓣꓳ ꓥ ꓢꓲ ꓠꓬꓲ ꓮ ꓡꓲ ꓗꓷ ꓡꓰ ꓥꓪ ꓐꓯˍ ꓟ ꓬꓲ ꓠꓯꓸꓼ ꓗꓪ ꓙꓳ ꓟꓽ ꓙꓳ꓿ ꓔꓯ ꓥꓪ ꓬꓲ-ꓢ-ꓬ 14 ꓕꓱ ꓗꓪ ꓥꓪ ꓞꓲ ꓠꓬꓲ ꓥꓪ ꓐꓯˍ ꓟ ꓑꓶꓸ ꓓꓴ ꓥꓪ ꓠꓬꓲꓸ ꓠꓸ ꓖꓴ ꓠꓬ ꓪꓴ-ꓢ ꓙꓵꓽ ꓠꓬꓲꓸ ꓕꓲ ꓕꓲ ꓟꓳꓻ ꓗꓪ ꓬꓰˍ ꓥꓳ ꓙꓳ꓿ ꓟꓴꓽ ꓗꓪ ꓗꓪ ꓠꓬꓲꓸ ꓠꓸ ꓬꓰˍ ꓥꓳ ꓙꓳ꓿ ꓗꓳ ꓤ ꓗꓪ ꓓꓯ ꓙꓰˍ ꓥꓳ ꓙꓳ꓿ ꓪꓴ-ꓢ ꓐꓰ ꓔꓱꓹ ꓪꓴꓸ ꓗꓷ ꓡꓰ ꓝꓲˍ ꓥꓳ ꓙꓳ꓿ ꓥꓪ ꓐꓯˍ ꓟ ꓖꓳ ꓟ ꓑꓶꓸ ꓓꓴ ꓬꓲ ꓔꓯ ꓮ ꓡꓲ ꓗꓷ ꓡꓰ ꓝꓲˍ ꓖꓼ ꓞꓰꓻ ꓩꓴ ꓗꓷ ꓪ ꓟꓲ ꓠꓯ ꓗꓪ ꓟꓲ ꓠꓯ ꓗꓪ ꓖꓼ ꓞꓰꓻ ꓩꓴ ꓟꓲ ꓠꓯ ꓠꓯꓸ ꓘꓪ ꓡꓰ ꓖꓼ ꓩꓴ ꓗꓷ ꓪ ꓕꓲ ꓐꓯˍ ꓥ꓿ ꓖꓳ ꓟ ꓠꓬꓲ ꓥꓪ ꓑꓶꓸ ꓓꓴ ꓥ ꓫꓵꓽ꓿ ꓮ ꓕꓯ ꓥꓪ ꓕꓱ ꓟ ꓢꓯꓸ ꓡ ꓔ ꓑꓳꓸ ꓠꓬ ꓮꓸ ꓫꓵ ꓬꓰ ꓓꓳ ꓡ꓿ ꓝꓴꓲ ꓬꓰ ꓓꓳ ꓡ ꓫꓵꓽ꓿ ꓪꓴ-ꓢ ꓔꓯ ꓔꓳꓹˍ ꓟ ꓬꓰ ꓓꓳ ꓡ ꓫꓵꓽ꓿ ꓪꓴ-ꓢ ꓡꓰ ꓕꓽ ꓬꓰ ꓐꓯˍ ꓟ ꓬꓰ ꓓꓳ ꓡ ꓫꓵꓽ꓿ ꓖꓳ ꓡꓱ ꓠꓬꓲ ꓒꓳ-ꓡꓳ ꓠꓬ ꓖꓳ ꓡꓱ ꓪꓴ-ꓢ ꓡꓰ ꓕꓽ ꓬꓰ ꓐꓯˍ ꓟ ꓟꓽ ꓬꓰ ꓠꓹ ꓟ ꓐꓱ ꓶ ꓠꓬ ꓚꓲ ꓛꓬ ꓥꓪ ꓐꓯˍ ꓟ ꓕꓱ ꓟ ꓔꓯ ꓯ ꓖꓳ ꓕꓱ ꓟ ꓔꓯ ꓫꓵꓽ ꓝꓲ ꓡꓯꓼ ꓐꓳ ꓔꓶꓸ ꓓꓴ ꓗꓪ ꓕꓯꓼ ꓗꓷ ꓕꓱ ꓡꓱ ꓐꓯ ꓫꓵꓽ ꓥ꓿ ꓖꓳ ꓡꓱ ꓢꓲ ꓠꓬꓲ ꓙꓲ-ꓢꓴ ꓔꓯ ꓙꓲˍ ꓟ ꓗꓪ ꓐꓰ ꓢꓯꓼ ꓔꓬ ꓡꓯ ꓕꓱ ꓡꓱ ꓐꓯ ꓫꓵꓽ ꓥ ꓥ꓿ ꓟꓸ ꓟꓲ ꓗꓪ ꓖꓳ ꓡꓱ ꓐꓯˍ ꓟ ꓑꓶꓸ ꓓꓴ ꓦ ꓡꓱ ꓗꓷ ꓗꓸ ꓠꓯꓸ ꓝꓴꓲ ꓬꓰ ꓓ ꓥ ꓐꓯˍ ꓟ ꓠꓬ ꓗꓶꓸ ꓘꓶꓽ ꓥ ꓥ꓿ ꓦ ꓡꓱ ꓗꓷ ꓗꓸ ꓠꓯꓸ ꓝꓴꓲ ꓬꓰˍ ꓟ ꓙꓲꓽ ꓧꓶ ꓝꓴꓲ ꓥꓳ꓿ ꓬꓴ-ꓓ ꓡꓯꓸ ꓔꓱꓹ ꓠꓬꓲ ꓬꓴ-ꓓ ꓕꓱ ꓕꓲ ꓪꓽ ꓟ ꓠꓬ ꓬꓰ-ꓢꓴ ꓡꓰ ꓟꓸ ꓗꓷ ꓔ ꓢ ꓘꓳꓼ ꓟꓽ ꓞꓲ ꓬꓰ-ꓢꓴ ꓔꓯ ꓛꓳ ꓗꓷ ꓔ꓾ ꓬꓰ-ꓢꓴ ꓡꓰ ꓘꓴꓻ ꓔ ꓟ꓾ ꓬꓰ-ꓢꓴ ꓡꓰ ꓢꓲ ꓚꓰꓸ ꓔ ꓟ꓾ ꓝꓲ ꓓꓴ ꓬꓰ ꓠꓹ ꓟ ꓧꓪ ꓔ ꓟ ꓡ ꓞꓳ ꓕꓲ ꓣꓳ ꓥꓳ꓿ ꓖꓳ ꓡꓱ ꓥ ꓟꓲ ꓮ ꓡꓲ ꓗꓷ ꓡꓰ ꓝꓴꓲ ꓗꓪ ꓓꓵꓽ ꓡꓰ ꓟꓽ ꓓꓵꓽ ꓡꓰ꓾ ꓓꓵꓽ ꓡꓰꓳ꓿ ꓒꓴ ꓢ ꓞꓲ ꓒꓯꓼ ꓑꓶꓸ ꓓꓴ ꓝꓴꓲ ꓗꓪ ꓓꓵꓽ ꓡꓰꓳ꓿ ꓟꓬ ꓦꓯꓸ ꓟ ꓓꓵꓽ ꓡꓳ꓿ ꓦꓯꓸ ꓠꓲꓹ ꓙꓬ ꓟ ꓓꓵꓽ ꓡꓳ꓿ ꓖꓳ ꓡꓱ ꓕꓯ ꓬꓲ ꓚꓲ ꓛꓬ ꓢꓯꓼ ꓟꓬ ꓡꓰ ꓟꓶꓽ ꓣꓳ꓿ ꓖꓳ ꓡꓱ ꓠꓬ ꓦ ꓡꓱ ꓢꓴ ꓐꓴ ꓝꓴꓲ ꓬꓰ ꓟꓽ ꓠ ꓐꓷˍ ꓠꓬ ꓕꓱ ꓕꓲ ꓪꓽ ꓟ ꓗꓷ ꓝꓴꓲ ꓬꓰ ꓟꓽ ꓠ ꓡꓯ ꓬꓰ꓿ ꓮ ꓡꓲ ꓡꓰ ꓬꓰ ꓟꓽ ꓠ ꓡꓰ ꓬꓰ ꓬꓰ-ꓢꓴ ꓡꓰ ꓬꓲ ꓔꓯ ꓢꓲ ꓚꓰꓸ ꓔ ꓫꓵꓽ ꓥꓳ ꓡꓯ꓾ ꓝꓲ ꓓꓴ ꓬꓰ ꓠꓹ ꓟ ꓘꓴꓻ ꓔ ꓫꓵꓽ ꓥꓳ ꓡꓯ꓿ ꓖꓳ ꓡꓱ ꓥ ꓟꓲ ꓬꓲ ꓚꓲ ꓛꓬ ꓠꓲꓹ ꓡꓶꓽ ꓔꓯ ꓛꓳ ꓗꓷ ꓟ ꓑꓶꓸ ꓓꓴ ꓝꓴꓲ ꓠꓯꓸꓼ ꓗꓪ ꓓꓵꓽ ꓡꓰꓳ꓿ ꓕꓲ ꓐꓱ ꓠꓬ ꓬꓴ-ꓓ ꓗꓷ ꓚꓲꓸ ꓟꓶ ꓥ ꓕꓱ ꓡꓱ ꓐꓯ ꓢꓴ ꓮꓽ ꓘꓶꓸ ꓙꓳ ꓥ ꓥ꓿ ꓗꓪ ꓧꓶꓽ ꓟꓵꓽ ꓗꓪ ꓠꓬ ꓬꓴ-ꓓ ꓘꓴ ꓜꓲ ꓞꓳ ꓡꓰ ꓙꓳˍ ꓠꓴ꓿ ꓬꓴ-ꓓ ꓕꓱ ꓟ ꓘꓶꓸ ꓓꓽ ꓥ ꓬꓰ-ꓢꓴ ꓔꓯ ꓡꓰ ꓪꓴꓽ ꓜꓽ ꓐ ꓡ ꓢꓴ ꓐꓯ ꓡꓳ꓿ ꓟꓽ ꓥ ꓥ ꓖꓳ ꓡꓱ ꓓꓵꓽ ꓙꓽ ꓙꓰ ꓗꓴꓸ ꓫꓵꓽ꓿ ꓮ ꓕꓯ ꓬꓴ-ꓓ ꓕꓱ ꓕꓲ ꓪꓽ ꓟ ꓔꓯ ꓬꓰ-ꓢꓴ ꓐꓯ ꓕꓯ ꓠꓬ ꓟꓽ ꓦꓵ ꓡ ꓠꓬ ꓙꓲꓳ ꓕꓱ ꓡꓱ ꓐꓯˍ ꓥ꓿ ꓝꓮꓲ ꓕꓲ ꓘꓶꓽ ꓐꓯˍ ꓟ ꓠꓬ ꓟꓶꓽ ꓬꓰ ꓟ ꓜꓽ ꓕꓱ ꓡꓱ ꓐꓯˍ ꓫꓵꓽ꓿ ꓟꓶꓽ ꓬꓰ ꓟ ꓜꓽ ꓐꓯ ꓕꓯ ꓢꓯꓼ ꓟꓬ ꓟꓽ ꓟꓶ ꓐꓯ ꓫꓵꓽ ꓠꓯ꓿ ꓮ ꓗꓷ ꓦ ꓡꓱ ꓗꓷ ꓗꓸ ꓠꓯꓸ ꓣꓳ ꓝꓲꓸ ꓙꓲꓽ ꓫꓬ ꓡꓰ ꓕꓯ ꓢꓯꓼ ꓟꓬ ꓒꓲꓼ ꓟꓽ ꓓ ꓐꓷˍ ꓠꓬ ꓬꓴ-ꓓ ꓖꓶ ꓒꓲꓼ ꓟꓽ ꓓ ꓖꓴ ꓓꓴ ꓥꓳ ꓠꓯ꓿ ꓖꓳ ꓡꓱ ꓠꓬ ꓟꓶꓽ ꓬꓰ ꓟ ꓜꓽ ꓠꓬ ꓟꓽ ꓗꓷ ꓡꓰ ꓡꓯ ꓬꓲ ꓠꓬ ꓡꓯꓼ ꓟꓬ ꓪꓴ-ꓢ ꓡꓰ ꓟꓶꓽ ꓬꓰ ꓟ ꓜꓽ ꓕꓱ ꓡꓱ ꓐꓯˍ꓿ ꓮ ꓓꓯ ꓔꓯ ꓖꓶ ꓡꓳꓸ ꓠꓬꓲ ꓮ ꓓꓯ ꓕꓱ ꓟ ꓚꓰꓼ ꓔ ꓕꓯ ꓝꓴꓲ ꓙꓳ ꓟꓽ ꓙꓳ꓿ ꓝꓴꓲ ꓟꓽ ꓙꓳ꓿ ꓪꓴ-ꓢ ꓡꓰ ꓚꓰꓼ ꓔ ꓟ ꓙꓲꓽ ꓙꓲꓽˍ ꓙꓳ꓿ ꓮ ꓓꓯ ꓔꓯ ꓠꓬ ꓪꓴ-ꓢ ꓜꓽ ꓕꓱ ꓡꓱ ꓐꓯ ꓔ ꓥ꓿ ꓬꓰ-ꓢꓴ ꓚ ꓟꓲꓽ ꓗꓪ ꓠꓴ ꓪꓽ ꓡꓳꓸ ꓠꓬꓲ ꓡꓴꓽ ꓘꓹ ꓕꓳ ꓶ ꓗꓪ ꓐꓯ ꓔ ꓕꓯ ꓮ ꓓꓯ ꓗꓪ ꓚ ꓚꓵ ꓕꓯ ꓮ ꓓꓯ ꓠꓬ ꓪꓴ-ꓢ ꓜꓽ ꓥ꓿ ꓮ ꓕꓯ ꓪꓴ-ꓢ ꓜꓽ ꓥ ꓢꓲ ꓠꓬꓲ ꓪꓴ-ꓢ ꓐꓰ ꓒꓬꓱꓽ ꓔꓳꓹ ꓟꓬ ꓔꓳꓹ ꓟꓳꓻ ꓡꓯꓽ ꓘꓳ ꓫꓵꓽ ꓬꓲ ꓓꓰꓽ ꓐꓱ ꓗꓪ ꓔꓬ ꓫꓵꓽ ꓬꓲ ꓔꓶꓸ ꓗꓪ ꓔꓬ ꓟ ꓖꓳ ꓕꓲ ꓪꓽ ꓡꓰ ꓮ ꓡꓲ ꓗꓹ ꓠꓬꓲ ꓝꓴꓲ ꓙꓳ ꓡꓰ ꓕꓯ ꓪꓴ-ꓢ ꓡꓰ ꓬꓲ ꓔꓯ ꓖꓼ ꓓꓳ ꓩꓴ ꓗꓷ ꓥ꓿ ꓝꓮꓲ ꓕꓲ ꓧꓪꓸ ꓟꓽ ꓓꓵꓽ ꓡ ꓠꓹ ꓟ ꓐꓱ ꓶ ꓗꓹ ꓠꓬꓲ ꓚꓲ ꓡꓳ ꓑꓶꓽ ꓕꓲ ꓟ ꓔꓯ ꓐꓱ ꓗꓸ ꓘꓶꓽ ꓗꓪ ꓡꓳꓸ ꓔꓬ ꓝꓲ꓿ ꓖꓶ ꓪꓴ-ꓢ ꓜꓽ ꓒꓬꓱꓼ ꓡ ꓗꓸ ꓠꓯꓸ ꓝꓴꓲ ꓠꓯꓸꓼ ꓗꓪ ꓓꓵꓽ ꓡꓰ ꓟꓽ ꓠ ꓐ ꓠꓬꓲ ꓮꓸ ꓓꓯꓽ ꓧꓹ ꓡꓰ ꓢꓲ ꓓꓵꓽ ꓡꓰ ꓠꓹ ꓪꓴ-ꓢ ꓜꓽ ꓥꓳ ꓡꓯ ꓕꓱ ꓕꓲ ꓪꓽ ꓟ ꓔꓯ ꓚꓲ ꓡꓳ ꓑꓶꓽ ꓔꓯ ꓟꓲ ꓡꓳꓸ ꓠꓬꓲ ꓚꓲ ꓡꓳ ꓑꓶꓽ ꓕꓲ ꓟ ꓖꓶ ꓪꓴ-ꓢ ꓐꓰ ꓕꓲ ꓪꓺꓼ ꓔꓬ ꓢꓴ ꓥꓳ ꓡꓯ꓿ ꓮ ꓕꓲ ꓐꓱ ꓡꓰ ꓐꓯ ꓕꓯ ꓚꓲ ꓡꓳ ꓑꓶꓽ ꓕꓲ ꓟ ꓠꓬ ꓮꓽ ꓘꓶꓸ ꓡꓳꓸ ꓐꓲ ꓥ ꓓꓴ ꓥ꓾ ꓟꓴꓽ ꓖꓪ ꓧꓳꓽ ꓢꓴ ꓥ ꓓꓴ꓿ ꓮ ꓟꓶ ꓣꓳ ꓗꓷ ꓣꓳ ꓟꓴꓽ ꓖꓪ ꓖꓪ ꓟ ꓥ꓾ ꓔ ꓝꓴ ꓔ ꓝꓴ ꓟꓴꓽ ꓖꓪ ꓖꓪ ꓟ ꓕꓱ ꓡꓱ ꓫꓵꓽ ꓟꓴꓽ ꓖꓪ ꓡꓰ ꓠꓬꓲ ꓚꓲ ꓡꓳ ꓑꓶꓽ ꓜꓴꓽ ꓗꓪ ꓙꓳ ꓫꓱꓸ ꓖꓶ ꓜꓴꓽ ꓗꓪ ꓙꓳ ꓓꓳ ꓡ ꓫꓵꓽ ꓥ ꓡꓳ꓿ ꓮ ꓟꓶ ꓟꓴꓽ ꓖꓪ ꓮꓽ ꓟꓬꓹ ꓟ ꓠꓬ ꓦ ꓡꓱ ꓢꓴ ꓐꓴ ꓔꓯ ꓧꓳꓽ ꓪꓴꓸ ꓙꓰ ꓔꓬ ꓡꓳ꓿ ꓠꓲꓽ ꓗꓪ ꓙꓳ ꓡ ꓟ ꓟꓴꓽ ꓖꓪ ꓬꓲ ꓫꓵꓹ ꓙꓰ ꓮꓽ ꓟꓬꓹ ꓡꓰ ꓞꓳ ꓤ ꓔꓯ ꓧꓳꓽ ꓔꓯꓹ ꓙꓰ ꓔꓬ ꓡꓳ꓿ ꓓꓲ-ꓢꓲ-ꓗꓳ ꓫꓱꓸ ꓫꓱˍ ꓟ ꓣꓳ-ꓗꓷ-ꓣꓳ ꓫꓱꓸ ꓫꓱˍ ꓟ ꓥ꓿ ꓕꓱ ꓡꓱ ꓫꓵꓽ ꓗꓪ ꓙꓳ ꓪꓴꓸ ꓙꓰ ꓝꓲˍ ꓓꓴ꓿ ꓖꓳ ꓡꓱ ꓠꓬꓲ ꓪꓴ-ꓢ ꓦ ꓡꓱ ꓢꓴ ꓐꓴ ꓖꓶ ꓕꓱ ꓡꓱ ꓪꓴꓸ ꓙꓰ ꓠꓸ ꓖꓳ ꓡꓱ ꓗꓹ ꓟ ꓑꓶꓸ ꓓꓴ ꓯ ꓖꓳ ꓕꓱ ꓟ ꓔꓯ ꓫꓵꓽ ꓝꓲ꓾ ꓚꓲ ꓛꓬ ꓠꓲꓹ ꓡꓶꓽ ꓕꓱ ꓟ ꓔꓯ ꓫꓵꓽ ꓝꓲ ꓕꓱ ꓡꓱ ꓐꓯˍ ꓟ ꓥꓳ ꓥ꓿ ꓠꓬꓲ ꓠꓬꓲ ꓓꓴ ꓙꓳˍ ꓖꓳ ꓡꓱ ꓠꓬꓲ ꓠꓬꓲꓽ ꓕꓱ ꓕꓲ ꓝꓲꓸ ꓗꓪ ꓕꓱ ꓡꓱ ꓐꓯˍ ꓥ꓿ ꓖꓳ ꓡꓱ ꓠꓬꓲ ꓢꓴ ꓔꓯ ꓙꓽ ꓘꓶꓽ ꓢꓴ ꓮ ꓡꓲ ꓫꓵꓽ ꓡ ꓞꓳ ꓥ ꓟꓲ ꓢꓸ ꓬꓲꓼ ꓓꓴ ꓟꓽ ꓙꓳ꓿ ꓮ ꓡꓲꓳ ꓐꓯ ꓠꓬ ꓠꓴ ꓡꓰ ꓢꓴ ꓔꓯ ꓙꓽ ꓘꓶꓽˍ ꓠꓬ ꓠꓴ ꓚꓲꓸ ꓛꓬ ꓔꓯˍ ꓟꓲ ꓝꓴꓲ ꓐꓯ ꓞꓷꓹˍ ꓟ ꓥ ꓡꓳ꓿ ꓮ ꓡꓲꓳ ꓐꓯ ꓠꓬ ꓙꓽ ꓘꓶꓽ ꓢꓴ ꓐꓴ ꓠꓴ ꓪꓽˍ ꓟꓲ ꓕꓲ ꓡꓰˍ ꓬꓰˍ ꓡꓳ꓿ ꓕꓯ ꓢꓴ ꓔꓯ ꓕꓽ ꓙꓽ ꓘꓶꓽ ꓐꓯ ꓫꓵꓽ ꓥ꓿ ꓙꓽ ꓘꓶꓽ ꓐꓯˍ ꓠꓬ ꓕꓲ ꓡꓰˍ ꓗꓷ ꓡꓰꓳ꓿ ꓠꓴ ꓖꓳ ꓔꓯ ꓙꓽ ꓘꓶꓽ ꓔꓬ ꓠꓬ ꓖꓳ ꓟ ꓔꓯ ꓠꓴ ꓔ ꓔꓳ ꓐꓯ ꓔꓬ ꓠꓬ ꓠꓴˍ ꓟꓲ ꓬꓲ ꓐꓰ ꓕꓲ ꓡꓰˍ ꓥꓳ ꓕꓱ ꓡꓱ ꓐꓯ ꓫꓵꓽ꓿ ꓙꓽ ꓘꓶꓽ ꓟꓶ ꓢꓴ ꓖꓳ ꓟ ꓠꓬ ꓬꓲ ꓕꓲ ꓡꓰˍ ꓥꓳ꓿ ꓖꓳ ꓡꓱ ꓠꓬꓲ ꓕꓽ ꓙꓽ ꓘꓶꓽ ꓕꓱ ꓡꓱ ꓐꓯˍ ꓥ꓿ ꓠꓬꓲꓽ ꓝꓲꓸ ꓗꓪ ꓪꓴ-ꓢ ꓡꓰ ꓕꓱ ꓡꓱ ꓫꓵꓽ ꓬꓰ ꓢꓴ ꓐꓴ ꓔꓯ ꓐꓯ ꓟꓴ ꓘꓶꓽˍ ꓟ ꓠꓬ ꓔꓱꓹ ꓜꓳꓽˍ ꓟ ꓥ ꓟ ꓣꓳ ꓢꓷꓸˍ ꓡꓳ꓿ ꓕꓱ ꓙꓽ ꓘꓶꓽ ꓢꓴ ꓔꓯ ꓪꓴ-ꓢ ꓡꓰ ꓐꓯ ꓟꓴ ꓘꓶꓽˍ ꓟ ꓕꓱ ꓟ ꓠꓬ ꓔꓱꓹ ꓜꓳꓽˍ ꓥ ꓣꓳ꓿ ꓕꓽ ꓙꓽ ꓘꓶꓽ ꓕꓱ ꓡꓱ ꓐꓯ ꓫꓵꓽ ꓥ꓿ ꓪ ꓔꓯ ꓠꓴ ꓔꓯˍ ꓟꓲ ꓙꓽ ꓘꓶꓽ ꓡ ꓥꓳ ꓕꓱ ꓡꓱ ꓐꓯˍ ꓟ ꓥꓳ ꓥ꓿ ꓢ ꓗꓪ ꓠꓬ ꓖꓳ ꓡꓱ ꓠꓬꓲ ꓞꓳ ꓤꓽꓳ꓾ ꓠꓴ ꓠꓬ ꓬꓲ ꓪꓽ ꓔꓯ ꓙꓽ ꓘꓶꓽ ꓢꓲ ꓬꓲ ꓪꓽˍ ꓐꓰ ꓕꓲ ꓡꓲꓹˍ ꓬꓰˍ ꓠꓬ ꓪꓴ-ꓢ ꓐꓯ ꓟꓴ ꓗꓪ ꓐꓰ ꓡꓲꓹ ꓗꓷ ꓟꓶˍ ꓥꓳ ꓓꓵꓽ ꓙꓽˍ ꓡ꓿ ꓕꓯ ꓢꓴ ꓔꓯ ꓙꓽ ꓘꓶꓽ ꓢꓴ ꓬꓰ ꓔꓬ ꓟ ꓡꓰ ꓠꓴ ꓖꓶ ꓬꓰ ꓔꓬ ꓢꓲ ꓠꓬꓲ ꓢꓴ ꓔꓯ ꓕꓱ ꓡꓱ ꓙꓽ ꓘꓶꓽˍ ꓐꓷˍ ꓠꓬ ꓪꓴ-ꓢ ꓐꓯ ꓟꓴ ꓗꓪ ꓐꓰ ꓡꓲꓹ ꓙꓰ ꓟꓽ ꓓ꓿ ꓕꓱ ꓡꓱ ꓐꓯˍ ꓟ ꓥꓳ ꓥ꓿ ꓡꓲ ꓝꓲꓸ ꓗꓪ ꓠꓬ ꓕꓱ ꓡꓱ ꓐꓯˍ ꓥ꓿ ꓥ ꓠꓬ ꓪꓴ-ꓢ ꓬꓲ ꓠꓲꓹ ꓟ ꓙꓲˍ ꓟ ꓡꓰ ꓠꓴ ꓔꓯ ꓓꓵꓽ ꓙ ꓒꓳꓹ ꓬꓲꓼ ꓡ ꓝꓲ ꓠꓹ ꓟ ꓧꓳꓽ ꓔꓬ ꓟ ꓔꓯ ꓠꓴ ꓟꓽ ꓢꓷꓸ ꓢꓲ ꓪꓴ-ꓢ ꓬꓲ ꓠꓲꓹ ꓟ ꓙꓲˍ ꓟ ꓐꓰ ꓬꓲ ꓜꓲꓽ ꓘꓴ ꓠꓲꓹ ꓐꓰ ꓠꓲꓹ ꓟ ꓫꓵˍ ꓟ ꓐꓳ ꓞꓹ ꓟ ꓔꓯ ꓠꓴ ꓟꓳꓻ ꓟꓽ ꓟꓵ ꓡ꓿ ꓕꓱ ꓝꓲꓸ ꓠꓯꓸꓼ ꓗꓪ ꓔꓬ ꓢꓴ ꓔꓯ ꓞꓽ ꓞꓽ ꓐꓯ ꓟꓴ ꓟꓽ ꓘꓶꓽ꓾ ꓢꓴ ꓔꓯ ꓙꓽ ꓘꓶꓽ ꓢꓴ ꓔꓯ ꓟꓲ ꓞꓽ ꓞꓽ ꓐꓯ ꓟꓴ ꓟꓽ ꓘꓶꓽ꓿ ꓕꓱ ꓡꓱ ꓗꓷ ꓔ ꓖꓶˍ ꓟ ꓠꓬ ꓮꓸ ꓫꓵ ꓥ ꓐꓯˍ꓿ ꓪꓴ-ꓢ ꓠꓲꓹ ꓟ ꓫꓵꓻ ꓖꓶ ꓔꓳ ꓫꓵꓽ ꓥ ꓓꓴ꓾ ꓒꓳꓹ ꓬꓲꓼ ꓡ ꓠꓹ ꓟ ꓧꓳꓽ ꓔꓬ ꓫꓵꓽ ꓥ ꓓꓴ꓿ ꓪꓴ-ꓢ ꓠꓬ ꓞꓳ ꓤ ꓕꓲ ꓗꓪ ꓔꓯˍ ꓟꓲ ꓟꓶꓽ ꓬꓲ ꓝꓲ ꓠꓲꓹ ꓟꓽ ꓫꓵ꓿ ꓖꓳ ꓡꓱ ꓠꓬꓲ ꓬꓲ ꓙꓲ ꓖꓶ ꓔ ꓥ꓿ ꓕꓱ ꓡꓱ ꓐꓯ ꓫꓵꓽ ꓥꓳ ꓥ꓿ ꓟ ꓔꓯˍ ꓟꓲ ꓒꓳꓹ ꓬꓲꓼ ꓡ ꓝꓲ ꓠꓲꓹ ꓫꓵˍ꓾ ꓝꓴꓲ ꓗꓪ ꓐꓰ ꓒꓳꓹ ꓬꓲꓼ ꓡ ꓝꓲ ꓠꓲꓹ ꓫꓵˍ꓾ ꓓꓵꓽ ꓙˍ ꓟ ꓮꓽ ꓙꓵ ꓬꓲ ꓫꓵꓼ ꓑꓶꓸ ꓡꓰ ꓝꓲ ꓠꓲꓹ ꓫꓵˍ꓾ ꓚꓲ ꓛꓬ ꓕꓱ ꓟ ꓔꓯ ꓫꓵꓻ ꓝꓲ ꓢꓲ ꓪꓴ-ꓢ ꓔꓯ ꓙꓲˍ ꓟ ꓙꓲ ꓠꓲꓹ ꓗꓪ ꓐꓰ ꓢꓯꓸ ꓔꓬ ꓝꓲ ꓠꓲꓹ ꓫꓵˍ꓿ ꓖꓳ ꓟ ꓠꓬ ꓪꓴ-ꓢ ꓬꓲ ꓠꓲꓹ ꓡꓶꓽ ꓥꓳ꓿ ꓪꓴ-ꓢ ꓡꓰ ꓣꓳ ꓔꓯ ꓕꓱ ꓡꓱ ꓫꓱꓸ ꓤˍ ꓟ ꓠꓲꓹ ꓟ ꓫꓵꓻ ꓖꓶˍ ꓟ ꓕꓱ ꓟ ꓔꓯ ꓟꓳꓻ ꓟꓽ ꓟꓵ ꓕꓽ ꓬꓰ ꓕꓱ ꓡꓱ ꓐꓯˍ ꓟ ꓥ꓿ ꓥꓪꓽ ꓝꓲꓸ ꓗꓪ ꓐꓰ ꓞꓲ ꓕꓲ ꓝꓲꓸ ꓗꓪ ꓐꓯˍ ꓕꓯ ꓥ꓾ ꓥꓪꓽ ꓗꓪ ꓐꓰ ꓞꓲ ꓕꓲ ꓥ꓾ ꓠꓬꓲꓽ ꓥꓪꓽ ꓗꓪ ꓐꓰ ꓞꓲ ꓕꓲ ꓗꓪ ꓐꓯˍ ꓕꓯ ꓪꓴ-ꓢ ꓐꓯ ꓟꓴ ꓘꓶꓽˍ ꓟ ꓠꓬ ꓒꓬꓱꓽ ꓟꓽ ꓢꓲ ꓣꓳ ꓥ꓿ ꓒꓬꓱꓽ ꓟꓽ ꓢꓲ꓾ ꓟꓽ ꓐꓱ ꓐꓯˍ ꓥ꓿ ꓮꓸ ꓫꓵ ꓑꓶꓸ ꓓꓴ ꓥ ꓐꓯ ꓔꓯ ꓥꓪꓽ ꓝꓲꓸ ꓗꓪ ꓕꓱ ꓡꓱ ꓐꓯˍ ꓥ꓿ ꓕꓱ ꓥꓪꓽ ꓝꓲꓸ ꓗꓪ ꓠꓴ ꓠꓽ ꓠꓲꓹ ꓟ ꓩꓴ ꓢꓲ ꓠꓲꓹ ꓟ ꓟꓽ ꓡꓶꓸ ꓟ ꓑꓶꓸ ꓓꓴ ꓪꓴ-ꓢ ꓦꓶꓻ ꓠꓲꓹ ꓐꓰ ꓬꓲ ꓙꓲ ꓫꓬꓹ ꓟ ꓐꓯ ꓟꓴ ꓟꓳꓸ ꓖꓶ ꓡ ꓟ ꓦꓬꓼ ꓠꓬꓲ ꓗꓪ ꓛꓲ ꓠꓴ ꓚꓲꓸ ꓛꓬ ꓐꓱ ꓶ ꓦꓶꓻ ꓠꓲꓹ ꓫ ꓒꓵꓽ ꓔ ꓟ ꓥ ꓡꓳ꓿ ꓠꓲꓹ ꓟ ꓟꓽ ꓡꓶꓸ ꓡ ꓟꓽ ꓓꓵꓽ ꓙ ꓒꓳꓹ ꓬꓲꓼ ꓡ ꓪꓴ-ꓢ ꓡꓰ ꓬꓲ ꓙꓲ ꓖꓶ ꓔ ꓟ ꓔꓯ ꓟꓳꓻ ꓟꓽ ꓟꓵ꓿ ꓕꓱ ꓡꓱ ꓬꓰ ꓐꓷˍ ꓠꓬ ꓮ ꓡꓲ ꓥ ꓐꓯˍ ꓕꓱ ꓗꓪ ꓐꓯˍ ꓟ ꓦꓶꓻ ꓠꓲꓹ ꓫ ꓒꓵꓽ ꓔ ꓟ ꓥ ꓡꓳ꓿ ꓮꓽ ꓟ ꓦꓶꓻ ꓠꓲꓹ ꓥ꓾ ꓪꓴ-ꓢ ꓦꓶꓻ ꓠꓲꓹ꓾ ꓪꓴ-ꓢ ꓡꓰ ꓐꓯ ꓟꓴ ꓘꓶꓽ ꓡ ꓟ ꓦꓶꓻ ꓠꓲꓹ ꓕꓱ ꓟ ꓔꓯ ꓫ ꓒꓵꓽ ꓔ ꓟ ꓥ ꓓꓳ꓿ ꓪꓴ-ꓢ ꓔꓯ ꓒꓵꓽ ꓟꓽ ꓗꓴꓸ꓾ ꓒꓳꓹ ꓬꓲꓼ ꓡ ꓟꓽ ꓗꓴꓸ꓿ ꓕꓱ ꓡꓱ ꓗꓹ ꓠꓬ ꓦꓶꓻ ꓠꓲꓹ ꓫ ꓒꓵꓽ ꓗꓷ ꓔ ꓟ ꓥ ꓓꓳ꓿ ꓖꓳ ꓡꓱ ꓠꓬꓲ ꓮꓽ ꓟꓬꓹ ꓢꓯꓸ ꓔꓯ ꓠꓬ ꓮꓽ ꓟꓬꓹ ꓒꓵꓽ ꓡꓰ ꓥ ꓥ ꓦꓶꓻ ꓠꓲꓹ ꓕꓱ ꓟ ꓠꓲꓹ ꓠꓲꓹ ꓪꓰ ꓢꓲ ꓔꓯ ꓡꓰ ꓐꓯˍ ꓬꓲ ꓪꓽ ꓬꓰˍ ꓟ ꓝꓴꓲ ꓠꓬ ꓡꓲ ꓗꓪ ꓑꓲ ꓡꓳ ꓐꓯˍ꓾ ꓟꓴꓽ ꓗꓪ ꓒꓵꓹ ꓑꓲ ꓡꓳ ꓕꓱ ꓡꓱ ꓐꓯˍ ꓥ꓿ ꓖꓳ ꓡꓱ ꓠꓬꓲ ꓬꓲ ꓪꓴꓸ ꓕꓲ ꓧꓪ ꓟ ꓠꓬ ꓬꓲ ꓪꓽ ꓓꓵꓽ ꓙ ꓒꓳꓹ ꓬꓲꓼ ꓡ ꓟ ꓑꓶꓸ ꓓꓴ ꓮꓸ ꓔꓳꓸ ꓟꓽ ꓛꓳ꓿ ꓖꓳ ꓡꓱ ꓟꓲ ꓗꓸ ꓠꓯꓸ ꓕꓲ ꓧꓪ ꓟ ꓠꓬ ꓮꓸ ꓔꓳꓸ ꓛꓳ ꓗꓷꓳ꓿ ꓠꓲꓹ ꓠꓵ ꓡꓳ ꓒꓱ ꓟ ꓗꓸ ꓠꓯꓸ ꓕꓲ ꓧꓪ ꓠꓬ ꓟꓽ ꓙꓳ ꓡꓰꓳ ꓥ꓿ ꓢꓳ-ꓓꓳ-ꓟ ꓳ-ꓟꓳ-ꓡ ꓕꓱ ꓟ ꓝꓴꓲ ꓧꓶ ꓮ ꓡꓲ ꓗꓪ ꓑꓲ ꓣꓳ ꓐꓯˍ ꓠꓽ ꓪꓴ-ꓢ ꓟꓲꓽ ꓙꓬ ꓑꓲ ꓣꓳ ꓓꓴ ꓝꓴꓲ ꓕꓱ ꓟ ꓕꓱ ꓡꓱ ꓒꓵꓹ ꓓꓯ ꓙꓳ ꓠꓽ ꓖꓳ ꓟ ꓑꓶꓸ ꓓꓴ ꓪꓴ-ꓢ ꓡꓰ ꓮꓸ ꓔꓳꓸ ꓛꓳ ꓗꓷꓳ꓿ ꓘꓷ-ꓠ ꓟꓵꓽ ꓗꓪ ꓘꓷ-ꓠ ꓟꓵꓽ ꓖꓳ ꓟ ꓬꓲ-ꓢꓷ-ꓡꓰ ꓐꓴ ꓔꓯ ꓖꓶ ꓠꓹ ꓟ ꓙ ꓟꓳ ꓔ ꓟꓲ ꓮ-ꓐ-ꓡ-ꓦ ꓦꓬꓼ ꓠꓬꓲ ꓗꓪ ꓡꓰ ꓙ ꓟꓳ ꓔ ꓥ ꓟꓲ ꓮ-ꓐ-ꓡ-ꓦ꓾ ꓬꓲ-ꓢ꓾ ꓬ-ꓗꓴ ꓦꓬꓼ ꓠꓬꓲ ꓗꓪ ꓡꓰ ꓟꓽ ꓟꓶ ꓢꓰꓽ꓾ ꓟꓽ ꓟꓶ ꓢꓰꓽ ꓟ ꓡꓰ ꓟꓽ ꓞꓲ ꓬꓲ ꓪꓽ ꓞꓲ ꓤ ꓡꓯꓹ ꓤ ꓬꓲ-ꓙꓲ ꓟꓵꓽ ꓗꓪ 400 ꓘꓳꓼ ꓟꓽ ꓞꓲ ꓔꓬ ꓠ ꓗꓷ ꓡꓰ ꓟ ꓫꓵꓽ ꓑꓶꓸ ꓓꓴ ꓥ꓿ ꓮ-ꓐ-ꓡ-ꓦ ꓔꓯ ꓪꓴ-ꓢ ꓡꓰ ꓮ ꓡꓲ ꓐꓯˍ ꓘꓷ-ꓠ ꓟꓵꓽ ꓗꓪ ꓔꓬ ꓟ ꓞꓳ ꓫꓵꓽ ꓓꓽ ꓟ ꓫꓵꓽ ꓫꓵꓽ ꓕꓱ ꓟ ꓬꓲ ꓪꓽ ꓝꓴꓲ ꓟꓽ ꓐꓲ ꓡ ꓢꓰꓽ ꓠꓴ꓿ ꓖꓳ ꓡꓱ ꓠꓬꓲ ꓠꓴ ꓞꓲ ꓤ ꓡꓯꓹ ꓤ ꓐꓴ ꓠꓬ ꓬꓲ-ꓙꓲ ꓟꓵꓽ ꓗꓪ 400 ꓘꓳꓼ ꓟꓽ ꓞꓲ ꓔꓬ ꓠ ꓗꓷ ꓡꓰˍ ꓥꓳ꓿ ꓬꓲ ꓪꓽ ꓝꓴꓲ ꓕꓱ ꓟ ꓐꓲ ꓡ ꓕꓯ ꓠꓴ ꓪꓽ ꓔꓯ ꓧꓳꓽ ꓬꓲꓼ ꓡ ꓥꓳ꓿ ꓘꓷ-ꓠ ꓟꓵꓽ ꓠꓴ ꓪꓽ ꓔꓯ ꓖꓶˍ ꓥꓳ꓿ ꓖꓳ ꓡꓱ ꓐꓯ ꓫꓵꓽ ꓥ ꓥ꓿ ꓖꓳ ꓡꓱ ꓠꓬꓲ ꓠꓬꓲꓸ ꓠꓬꓲ ꓣꓳ ꓥ ꓟꓲ ꓒꓳꓹ ꓬꓲꓼ ꓡ ꓠꓹ ꓟ ꓣꓳ ꓔꓯ ꓙꓲ ꓖꓶ ꓔ ꓟꓽ ꓙꓽ ꓘꓶꓽ ꓡꓯꓽ ꓘꓳ ꓠꓹ ꓟ꓾ ꓪꓴ-ꓢ ꓔꓯ ꓪꓴꓸ ꓓꓵ ꓕꓱꓼ ꓠꓹ ꓟ꓾ ꓶꓼ ꓓꓳ ꓫꓱꓹ ꓓꓳ ꓔꓯ ꓙꓲ ꓠꓹ ꓟ꓾ ꓙꓲ ꓫꓬꓹ ꓟ ꓒꓬꓱꓼ ꓡ ꓠꓹ ꓟ ꓪꓴ-ꓢ ꓡꓰ ꓣꓳ ꓔꓯ ꓚꓱꓹ ꓕꓱ ꓡꓱ ꓒꓴ ꓖꓶ ꓔ ꓥ ꓟꓲ ꓖꓳ ꓟ ꓔꓯ ꓟꓳꓻ ꓟꓽ ꓟꓵ ꓢꓲ ꓠꓬꓲ ꓟꓽ ꓓꓵꓽ ꓙ ꓒꓳꓹ ꓬꓲꓼ ꓡ ꓐꓷˍ ꓠꓬ ꓦꓶꓻ ꓠꓲꓹ ꓫ ꓒꓵꓽ ꓔ ꓟ ꓥ ꓓꓳ꓿ ꓦꓶꓻ ꓠꓲꓹ ꓐꓲ ꓡꓰ ꓠꓬ ꓐꓯ ꓟꓴ ꓘꓶꓽ ꓡ ꓥꓳ ꓥ꓿ ꓒꓬꓱꓽ ꓟꓽ ꓢꓲ ꓛꓳꓼ ꓝꓲꓸ ꓗꓪ ꓕꓱ ꓡꓱ ꓐꓯˍ ꓥ꓿ ꓬꓲ ꓡꓰ ꓮꓽ ꓟ ꓔꓯˍ ꓟꓲ ꓬꓲ ꓬꓰ ꓗꓷ ꓟ ꓔꓯ ꓛꓳ ꓢꓲ ꓚꓱꓹ ꓖꓶ ꓡ ꓥꓳ꓿ ꓬꓲ ꓔ ꓟ ꓔꓯ ꓛꓳˍ ꓣꓳ ꓥ꓿ ꓛꓳ ꓢꓲ ꓚꓱꓹ ꓖꓶˍ ꓥꓳ ꓐꓯˍ ꓥ꓿ ꓚꓱꓹ ꓖꓶˍ ꓥꓳ꓿ ꓚꓱꓹ ꓖꓶˍ ꓥꓳ ꓐꓯˍ ꓕꓯ ꓝꓱꓹ ꓖꓶˍ ꓥꓳ꓿ ꓣꓳ ꓠꓬ ꓕꓱ ꓡꓱ ꓐꓯˍ ꓥꓳ ꓠꓽ ꓥ꓿ ꓝꓱꓹ ꓖꓶˍ ꓥꓳ꓿ ꓟꓸ ꓟꓲ ꓠꓬ ꓚꓱꓹ ꓖꓶˍ ꓥꓳ ꓐꓯˍ ꓠꓽ꓿ ꓠꓴ ꓮ ꓡꓲ ꓬꓲ ꓔ ꓠꓬ ꓖꓳ ꓟ ꓠꓴ ꓔꓯ ꓖꓶˍ ꓥꓳ꓿ ꓕꓱ ꓡꓱ ꓐꓯ ꓫꓵꓽ ꓥ ꓥ꓿ ꓟꓽ ꓙꓲ ꓟ ꓬꓲ ꓔ ꓠꓬ ꓟꓽ ꓙꓲ ꓟ ꓝꓱꓹ ꓖꓶ ꓡ ꓥꓳ꓿ ꓙꓲˍ ꓟ ꓬꓲ ꓔ ꓠꓬ ꓙꓲˍ ꓟ ꓝꓱꓹ ꓖꓶ ꓡ ꓥꓳ꓿ ꓙꓲ ꓫꓬꓹ ꓟ ꓟꓶ ꓡꓰ ꓐꓷˍ ꓠꓬ ꓙꓲ ꓫꓬꓹ ꓟ ꓠꓴ ꓔꓯ ꓖꓶ ꓡ ꓥꓳ꓿ ꓖꓳ ꓡꓱ ꓟꓲ ꓪꓴ-ꓢ ꓚꓱꓹ ꓗꓪ ꓠꓴ ꓟꓽ ꓚ ꓔꓬ꓾ ꓪꓴ-ꓢ ꓦꓶꓻ ꓠꓲꓹ ꓔꓯ ꓕꓱ ꓡꓱ ꓧꓪ ꓒꓵꓽ ꓗꓷ ꓔ ꓥꓳ ꓐꓯ ꓠꓬ꓾ ꓫꓸ ꓒꓵꓽ ꓗꓷ ꓔ ꓥꓳ ꓐꓯ ꓠꓬ꓾ ꓦꓶꓻ ꓠꓲꓹ ꓖꓳ ꓟ ꓠꓴ ꓔꓯ ꓖꓶˍ ꓥꓳ꓿ ꓖꓳ ꓟ ꓚꓱꓹ ꓖꓶ ꓡ ꓥꓳ꓿ ꓟꓽ ꓟꓶ ꓟꓽ ꓗꓷ ꓬꓰ ꓟꓽ ꓡꓲ ꓗꓷ ꓒꓬꓱꓽ ꓟꓽ ꓢꓲ ꓕꓱ ꓡꓱ ꓐꓯ ꓫꓵꓽ ꓥꓳ ꓥ꓿ ꓫꓵꓽ ꓝꓲꓸ ꓗꓪ ꓠꓬ ꓕꓱ ꓡꓱ ꓐꓯˍ ꓥ꓿ ꓙꓲˍ ꓟ ꓬꓰˍ ꓟ ꓗꓪ ꓜꓲꓽ ꓘꓴ ꓢꓲ ꓪꓴ-ꓢ ꓬꓲ ꓟꓲ ꓓꓳꓽˍ ꓐꓰ ꓞꓳ ꓒꓵꓽˍ ꓟ ꓐꓰ ꓟꓽ ꓐꓬ ꓟꓽ ꓛꓵꓽ ꓡꓰˍ ꓟ ꓧꓪ ꓢꓴ ꓐꓴ ꓔꓯ ꓠꓬ ꓬꓲ ꓡꓰ ꓕꓲ ꓞꓲꓼ ꓕꓲ ꓑ ꓟ ꓢꓯꓼ ꓟꓬ ꓖꓶ ꓡ ꓥꓳ꓿ ꓟꓽ ꓐꓬ ꓡꓰˍ ꓟ ꓔꓯ ꓧꓪ ꓢꓴ ꓜꓲꓽ ꓘꓴ ꓢꓴ ꓙꓲˍ ꓟ ꓬꓰˍ ꓟ ꓗꓪ ꓜꓲꓽ ꓘꓴ ꓢꓴ ꓐꓯ ꓦꓲ ꓥ꓿ ꓮ ꓡꓲ ꓫꓵ ꓔꓳꓹ ꓜꓳꓽˍ ꓟꓲ ꓜꓲꓽ ꓢꓲ ꓠꓬꓲ ꓙꓲˍ ꓟ ꓠꓯꓸꓼ ꓗꓪ ꓞꓳ ꓙꓳ ꓢꓯꓸ ꓔꓬ ꓢꓴ ꓙꓲˍ ꓟ ꓬꓰ ꓢꓴ ꓪꓴ-ꓢ ꓟꓲ ꓓꓳꓽ ꓐꓰ ꓞꓳ ꓒꓵꓽˍ ꓟ ꓐꓰ ꓟꓽ ꓐꓬ ꓟꓽ ꓛꓲ ꓡꓰ ꓟ ꓔꓯ ꓧꓪ ꓢꓴ ꓕꓱ ꓡꓱ ꓐꓯˍ ꓥ꓿ ꓪꓴ-ꓢ ꓟꓲ ꓓꓳꓽ ꓔꓯ ꓧꓪ ꓢꓴ꓾ ꓪꓴ-ꓢ ꓔꓯ ꓒꓵꓽˍ ꓟ ꓔꓯ ꓧꓪ ꓢꓴ꓾ ꓛꓲ ꓡꓰ ꓟꓽ ꓓ ꓟ ꓔꓯ ꓧꓪ ꓢꓴ ꓥꓪ ꓐꓯ ꓠꓬ ꓕꓲ ꓞꓲꓼ ꓕꓲ ꓑ ꓟ ꓢꓯꓼ ꓟꓬ ꓖꓶ ꓡ ꓥꓳ ꓓꓴ ꓖꓶ ꓗꓷꓳ ꓐꓯ ꓟꓶ ꓡꓰꓳ ꓐꓯ ꓖꓶ ꓡ ꓥꓳ ꓓꓴ ꓟꓲ ꓕꓲ ꓢꓲ ꓗꓪ ꓓꓻ ꓥ ꓥ꓿ ꓠꓬꓲꓸ ꓟꓲ ꓥꓪ ꓕꓲ ꓞꓲꓼ ꓕꓲ ꓑ ꓟ ꓢꓯꓼ ꓟꓬ ꓟꓶ ꓗꓷ ꓫꓵꓽ ꓥꓳ ꓐꓯ ꓠꓬ ꓥꓪ ꓔꓯ ꓢꓴ ꓡꓰ ꓢꓰꓼ ꓡ ꓟꓽ ꓠ꓾ ꓥꓪ ꓔꓯ ꓠꓻ ꓟꓲ ꓠꓻ ꓡ ꓟꓽ ꓠ꓾ ꓥꓪ ꓟꓳꓽ ꓖꓶ ꓟꓳꓽ ꓡꓰ ꓟꓽ ꓠ꓿ ꓧꓪꓽ ꓖꓳ ꓓꓱꓽ ꓗꓪ ꓔꓬ ꓢꓰꓽ ꓟ ꓑꓶꓸ ꓓꓴ ꓚꓲ ꓛꓬ ꓐꓯˍ ꓟ ꓔꓯ ꓣꓳ ꓧꓪꓸ ꓡꓰ ꓠ ꓗꓹ꓿ ꓧꓪꓽ ꓖꓳ ꓓꓱꓽ ꓗꓪ ꓔꓬ ꓢꓰꓽ ꓟ ꓑꓶꓸ ꓓꓴ ꓠꓻ ꓓꓴ ꓒꓬꓽ ꓓꓴ ꓖꓶ ꓙꓳˍ꓾ ꓘꓶꓻ ꓡꓶꓽ ꓓꓴ ꓖꓶ ꓙꓳˍ꓾ ꓠꓲꓹ ꓫꓸ ꓟꓬ ꓫꓸ ꓓꓴ ꓖꓶ ꓙꓳˍ꓿ ꓖꓳ ꓡꓱˍ ꓟꓲ ꓛꓲꓽ ꓡꓰ ꓟꓽ ꓓ ꓟ ꓔꓯ ꓧꓪꓸ ꓔꓬ ꓐꓷˍ ꓠꓬ ꓜꓲꓽ ꓘꓴ ꓢꓲ ꓠꓬꓲ ꓙꓲˍ ꓟ ꓬꓰ ꓔꓬ ꓐꓷˍ ꓠꓬ꓾ ꓪꓴ-ꓢ ꓟꓲ ꓓꓳꓽ ꓐꓰ ꓒꓵꓽˍ ꓟ ꓔꓯ ꓧꓪ ꓔꓬ ꓐꓷˍ ꓠꓬ꓾ ꓕꓲ ꓞꓲꓼ ꓕꓲ ꓑ ꓟ ꓢꓯꓼ ꓟꓬ ꓖꓶ ꓡ ꓥꓳ ꓓꓳ꓿ ꓖꓶ ꓡ ꓥꓳ ꓐꓯ ꓕꓯ ꓟꓲꓽ ꓕꓯ ꓢ ꓓꓻ ꓥ ꓥ꓿ ꓬꓲ ꓖꓶ ꓖꓴ ꓗꓪ ꓛꓲ ꓕꓯ ꓖꓶ ꓡ ꓥꓳ ꓠꓯ ꓥ꓿ ꓮ ꓟꓶ ꓔꓯ ꓥꓳ ꓐꓯ ꓕꓯ ꓔꓷꓹ ꓔꓯ ꓡꓯꓽ ꓘꓳ ꓢꓴ ꓐꓴ ꓕꓲ ꓔꓷꓹ ꓔꓬ ꓕꓲ ꓔꓷꓹ ꓪꓴꓸ ꓔꓴ ꓕꓯ ꓡꓯꓽ ꓫꓴ ꓔꓯꓹ ꓔ ꓢꓲ ꓔꓷꓹ ꓙꓰ ꓟꓽ ꓔꓷꓹ ꓥ꓿ ꓡꓯꓽ ꓫꓴ ꓟ ꓠꓬ ꓠꓴ ꓟꓲꓽ ꓕꓯꓽ ꓢꓲ ꓓꓻ ꓫꓵꓽ ꓧꓪꓸ ꓡꓰ ꓓꓴ ꓠꓬ ꓟꓲꓽ ꓕꓯꓽ ꓢꓲ ꓗꓪ ꓥ ꓫꓵꓽ꓿ ꓠꓴ ꓟꓬ ꓪꓽ ꓔꓷꓹ ꓥ ꓟꓲ ꓞꓲ ꓣꓳ ꓔꓷꓹ ꓥ ꓟꓲ ꓠꓴ ꓟꓽ ꓛꓲ ꓕꓲ ꓣꓳ ꓟ ꓡꓯꓽ ꓫꓴ ꓟꓶ ꓙ ꓖꓴ ꓙ ꓐꓽ ꓗꓪ ꓔꓷꓹ ꓠꓽ ꓬꓲ ꓢꓴ ꓡꓯꓽ ꓫꓴ ꓟꓶ ꓟꓽ ꓟꓶ ꓡ꓿ ꓪ ꓔꓷꓹ ꓛꓲ ꓢꓴ ꓢꓲ ꓟꓶ ꓫꓵꓽ꓿ ꓮ ꓟꓶ ꓒꓳ-ꓡꓳ ꓡꓰ ꓐꓯ ꓟ ꓟꓲ ꓧꓪꓸ ꓡꓰ ꓖꓴ ꓗꓪ ꓛꓲ ꓢꓴ ꓠꓬ ꓟꓶ ꓓꓴ꓾ ꓢꓯꓼ ꓟꓬ ꓪꓴꓸ ꓛꓴꓽ ꓟꓶ ꓓꓴ꓾ ꓙꓲ ꓫꓬ ꓟ ꓪꓴꓸ ꓛꓴꓽ ꓟꓶ ꓓꓴ꓾ ꓟꓲ ꓓꓳꓽ ꓪꓴꓸ ꓛꓴꓽ ꓟꓶ ꓓꓴ꓾ ꓛꓲꓽ ꓡꓰ ꓟꓽ ꓓ ꓟ ꓐꓬ ꓡꓰ ꓟꓽ ꓓ ꓟ ꓪꓴꓸ ꓛꓴꓽ ꓟꓶ ꓓꓴ꓾ ꓟꓶ ꓥꓳ ꓐꓯ ꓕꓯ ꓠꓬ ꓟꓶ ꓡꓰꓳ ꓐꓯ ꓫꓵꓽ ꓟꓽ ꓥ ꓥ꓿ ꓒꓳ-ꓡꓳ ꓡꓰ ꓐꓯ ꓕꓯ ꓥꓪ ꓡꓰ ꓐꓰ ꓙꓲ ꓠꓲꓹ ꓚꓱꓹ ꓗꓪ ꓚ ꓢꓴ ꓧꓪꓸ ꓡꓰ ꓖꓴ ꓗꓪ ꓛꓲ ꓢꓴ ꓢꓲ ꓒꓽ ꓚꓱꓹ ꓗꓪ ꓙꓲ ꓠꓲꓹ ꓚꓱꓹ ꓗꓪ ꓕꓶꓻ ꓕꓶꓻ ꓐꓰ ꓚ ꓗꓷ ꓢꓴ ꓮꓽ ꓙꓵ ꓟꓶ ꓥꓳ ꓙꓳ꓿ ꓢꓲ ꓒꓽ ꓡꓻ ꓕꓯ ꓡꓯꓼ ꓫꓴ ꓖꓳ ꓟ ꓔꓯꓹ ꓖꓶ ꓡ ꓥꓳ꓿ ꓒꓳ-ꓡꓳ ꓠꓬ ꓖꓳ ꓡꓱ ꓐꓯ ꓫꓵꓽ꓿ ꓡꓰ ꓠꓬꓲ ꓢꓲ ꓒꓽ ꓔꓯ ꓟꓳꓻ ꓡꓰ ꓕꓯ ꓠꓬ ꓕꓲ ꓞꓲꓼ ꓕꓲ ꓑ ꓟ ꓢꓯꓼ ꓟꓬ ꓖꓳ ꓟ ꓣꓴ ꓟꓶ ꓡꓰ ꓫꓵꓽ꓿ ꓮ ꓕꓯ ꓢꓯꓼ ꓟꓬ ꓡꓰ ꓟꓽ ꓥꓳ꓿ ꓗꓳ ꓓꓱꓽ ꓥ ꓟꓲ ꓕꓲ ꓞꓲꓼ ꓕꓲ ꓑ ꓟ ꓗꓳ ꓓꓱꓽ ꓑꓶꓸ ꓡꓰ ꓫꓵꓽ꓿ ꓮ ꓕꓯ ꓮꓸ ꓖꓳ ꓮꓽ ꓢꓴ ꓕꓲ ꓗꓪ ꓮꓸ ꓖꓳ ꓑꓳ ꓔ ꓟ ꓚꓲ ꓛꓬ ꓔꓯ ꓧꓪꓸ ꓡꓰ ꓝꓲ ꓐꓯˍ ꓟ ꓟꓽ ꓙꓳ ꓡꓰꓳ꓿ ꓞꓳ ꓤ ꓬꓲ ꓫꓵꓼ ꓕꓲ ꓣꓳ ꓗꓷ ꓡꓰ ꓫꓵꓽ꓿ ꓠꓲꓹ ꓟ ꓫꓵꓼ꓾ ꓞꓳ ꓙꓳ ꓚꓱꓹ ꓫꓵꓼ꓾ ꓔꓬ ꓖꓴ ꓬꓲ ꓫꓵꓼ꓾ ꓛꓲꓽ ꓡꓰ ꓐꓬ ꓡꓰ ꓟꓽ ꓓ ꓟ ꓟꓵꓽ ꓗꓪ ꓛꓲ ꓕꓯ ꓮ ꓕꓯꓽ ꓟꓲ ꓕꓲ ꓞꓲꓼ ꓕꓲ ꓑ ꓔꓬ ꓟ ꓗꓳ ꓓꓱꓽ ꓟꓶ ꓡꓰ꓾ ꓕꓲ ꓞꓲꓼ ꓕꓲ ꓑ ꓔꓬ ꓟ ꓢꓯꓼ ꓟꓬ ꓟꓶ ꓡꓰ꓾ ꓓꓳꓻ ꓓꓴ ꓡꓰ ꓕꓲ ꓞꓲꓼ ꓕꓲ ꓑ ꓟ ꓓꓳꓻ ꓓꓴ ꓟꓶ ꓡꓰ꓾ ꓜꓽ ꓓꓴ ꓡꓰ ꓕꓲ ꓞꓲꓼ ꓕꓲ ꓑ ꓟ ꓜꓽ ꓓꓴ ꓟꓶ ꓡꓰ ꓟꓴꓽ ꓗꓪ ꓕꓯꓽ ꓢꓲ ꓗꓪ ꓖꓳ ꓡꓱ ꓟꓶ ꓡꓰ ꓥꓳ꓿ ꓖꓳ ꓕꓯ ꓠꓬ ꓕꓲ ꓞꓲꓼ ꓕꓲ ꓑ ꓢꓲ ꓒꓽ ꓐꓰ ꓔꓬ ꓟꓶ ꓥꓳ꓿ ꓖꓳ ꓡꓱ ꓐꓯˍ ꓥ꓿ ꓖꓳ ꓡꓱ ꓠꓬꓲ ꓕꓲ ꓞꓲꓼ ꓕꓲ ꓑ ꓟ ꓔꓯ ꓧꓪꓸ ꓠꓲꓹ ꓫꓵ ꓢꓴ ꓠꓬ ꓙꓲˍ ꓟ ꓬꓲ ꓓꓳ ꓜꓲꓽ ꓘꓴ ꓠ ꓗꓹ ꓓꓳ ꓪꓴ-ꓢ ꓟꓲ ꓓꓳꓽ ꓔꓯ ꓧꓪ꓾ ꓞꓳ ꓒꓵꓽ ꓟ ꓔꓯ ꓧꓪ꓾ ꓛꓲꓽ ꓡꓰ ꓟꓽ ꓓ ꓟ ꓔꓯ ꓧꓪ꓿ ꓖꓳ ꓡꓱ ꓢꓲ ꓐꓯ ꓔ ꓥ꓿ ꓮꓸ ꓫꓵˍ ꓟꓲ ꓬꓰ ꓓꓻ ꓡꓳ ꓕꓱ ꓡꓱ ꓟꓽ ꓐꓯ ꓗꓷ ꓔ ꓥ꓿ ꓖꓳ ꓡꓱ ꓟꓸ ꓟꓲ ꓙꓳˍ ꓟ ꓔꓯ ꓣꓳ ꓢꓳ ꓢꓲ ꓠꓬꓲ ꓛꓳ ꓠ ꓗꓹ ꓫꓵꓽ ꓥ꓿ ꓦꓰꓼ ꓝꓲꓸ ꓗꓪ ꓠꓬ ꓕꓱ ꓡꓱ ꓐꓯˍ ꓥ꓿ ꓦꓰꓼ ꓝꓲꓸ ꓖꓳ ꓡꓱ ꓥ ꓟꓲ ꓚꓲ ꓛꓬ ꓙꓲ ꓖꓴˍ ꓡꓰꓽ ꓧꓪ ꓢꓲ ꓔꓱꓹ ꓚꓵˍ ꓟ ꓔꓯ ꓡꓳ ꓗꓷ ꓢꓲ ꓠꓬꓲ ꓥꓶˍ ꓟ ꓚꓱꓹ ꓗꓪ ꓚ ꓢꓴ ꓐꓴ ꓔꓯ ꓠꓽ ꓦꓶꓻ ꓠꓲꓹˍ ꓐꓰ ꓠꓲꓹ ꓕꓲˍ ꓟ ꓚꓱꓹ ꓖꓶ ꓡ ꓥꓳ꓿ ꓕꓱ ꓔꓱꓹ ꓚꓵˍ ꓟ ꓔꓯ ꓧꓹ ꓙꓰ ꓢꓴ ꓐꓯˍ ꓕꓯ ꓔꓱꓹ ꓚꓵˍ ꓟ ꓗꓪ ꓕꓲ ꓧꓪꓸ ꓫꓱꓽ ꓗꓷ ꓢꓴ ꓥ ꓟꓽ ꓥ꓿ ꓦ ꓡꓱ ꓗꓷ ꓢꓴ ꓔꓯ ꓐꓯ ꓔꓬ ꓟ ꓡ ꓪꓴ-ꓢ ꓔꓯ ꓢꓷꓸ ꓗꓷ ꓢꓴ ꓕꓲ ꓪꓽ ꓥ ꓢꓲ ꓖꓳ ꓕꓲ ꓚꓱꓹ ꓟ ꓔꓱꓹˍ ꓟ ꓗꓪ ꓟꓽ ꓫꓱꓽ ꓫꓱꓽ ꓔꓱꓹˍ ꓟ ꓔꓯ ꓡꓳ ꓗꓷ ꓓꓴ꓿ ꓔꓱꓹˍ ꓟ ꓔꓯ ꓡꓳ ꓗꓷ ꓗꓸ ꓠꓯ ꓮ ꓫꓵꓽ ꓬꓰ ꓐꓯ ꓕꓯ ꓚꓲ ꓛꓬ ꓙꓲ ꓖꓴ ꓡꓰ ꓧꓪ ꓔꓬ ꓓꓴ꓿ ꓮ ꓟꓶ ꓡ ꓞꓳ ꓕꓱ ꓡꓱ ꓫꓵꓽ ꓙꓳ ꓟꓽ ꓙꓳ꓿ ꓢꓴ ꓔꓯ ꓠꓻ ꓡꓰ ꓝꓲˍ ꓟ ꓢꓴ ꓔꓯ ꓠꓲꓹ ꓟ ꓫꓸ ꓡꓰ ꓝꓲˍ ꓟ ꓔꓯ ꓟꓽ ꓓꓵꓽ ꓙ꓿ ꓮ ꓟꓶ ꓮꓽ ꓙꓵ ꓒꓶꓽ ꓓꓳ ꓞꓳ ꓠꓯ ꓞꓲꓼ ꓗꓸ ꓢꓴ ꓬꓹ ꓐ ꓜꓽ ꓢꓴ ꓮꓸ ꓟꓴꓽ ꓢꓶꓽ ꓜꓽ ꓢꓴ ꓕꓱ ꓕꓲ ꓜꓴꓻ ꓟ ꓕꓱ ꓡꓱ ꓟꓽ ꓗꓹ꓿ ꓦ ꓡꓱ ꓢꓴ ꓥ ꓢꓲ ꓖꓳ ꓡꓱ ꓬꓰ ꓔꓬ ꓔꓯ ꓔꓱꓹˍ ꓟ ꓔꓯ ꓟꓽ ꓓꓵꓽ ꓙꓽ ꓔꓬꓳ꓾ ꓮꓸ ꓟꓴꓽ ꓢꓶꓽ ꓔꓯ ꓡꓰ ꓓꓵꓽ ꓙꓽ ꓔꓬꓳ꓿ ꓖꓳ ꓡꓱ ꓠꓬ ꓥꓶꓸ ꓟ ꓚꓱꓹ ꓗꓪ ꓚ ꓙꓳ꓾ ꓘꓴꓽ ꓠꓹ ꓟꓽ ꓔ ꓟ ꓘꓴꓽ ꓙꓳ꓿ ꓠꓽ ꓮꓽ ꓘꓶꓸ ꓐꓯ ꓖꓶ ꓡ ꓥ꓿ ꓔꓶ ꓔ ꓟ ꓕꓲ ꓫꓵꓽ ꓫꓵꓽ ꓔꓶ ꓔ ꓟ ꓠꓬ ꓮꓸ ꓫꓵ ꓔꓶ ꓔ ꓖꓶ ꓪ ꓜꓽ ꓟꓽ ꓓ ꓣꓳ꓿ ꓬꓲ ꓢꓲ ꓒꓽ ꓟ ꓟꓽ ꓛꓲ ꓕꓯ ꓧꓼ ꓔꓯꓹ ꓙꓰ ꓖꓴ ꓣꓳ꓿ ꓜꓽ ꓗꓽ ꓗꓪ ꓟ ꓡꓰ ꓔꓯꓹ ꓙꓰ ꓣꓳ꓿ ꓮ ꓖ ꓕꓯ ꓟ ꓦꓵꓻ ꓔ ꓡꓰ ꓔꓯꓹ ꓙꓰ ꓣꓳ꓿ ꓮꓸ ꓫꓵ ꓑꓶꓸ ꓓꓴ ꓖꓳ ꓡꓱ ꓬꓰ ꓙꓰ꓿ ꓚꓲ ꓛꓬ ꓐꓱ ꓶ ꓡꓰ ꓓꓵꓽ ꓙꓽ ꓫꓵ꓿ ꓮ ꓕꓱ ꓡꓱ ꓗꓹ ꓟ ꓠꓬ ꓐꓯ ꓟꓴ ꓗꓪ ꓐꓰ ꓟꓽ ꓡꓲ ꓗꓷ ꓐꓯ ꓫꓵ ꓥꓳ ꓥ꓿ ꓪꓴ-ꓢ ꓦꓶꓻ ꓠꓲꓹ ꓗꓪ ꓐꓰ ꓟꓽ ꓡꓲ ꓗꓷ꓿ ꓥꓶˍ ꓟ ꓚꓱꓹ ꓚ ꓢꓴ ꓐꓴ ꓔꓯ ꓠꓽ ꓦꓶꓻ ꓠꓲꓹ ꓐꓰ ꓠꓲꓹ ꓛꓰˍ ꓟ ꓚꓱꓹ ꓖꓶ ꓡ ꓥꓳ꓿ ꓠꓲꓹ ꓛꓰˍ ꓟ ꓐꓰ ꓦꓶꓻ ꓠꓲꓹ ꓕꓱ ꓟ ꓚꓱꓹ ꓖꓶ ꓡ ꓥꓳ ꓐꓯ ꓔꓯ ꓪꓴ-ꓢ ꓦꓶꓻ ꓔꓬ ꓥ꓿ ꓥꓶˍ ꓟ ꓚꓱꓹ ꓗꓪ ꓫꓱꓽ ꓔꓬ ꓢꓴ ꓔꓱꓹˍ ꓟ ꓚꓱꓹ ꓗꓪ ꓐꓰ ꓧꓹ ꓙꓰ ꓢꓴ ꓔꓱꓹˍ ꓟ ꓔꓯ ꓡꓳꓺ ꓗꓷ ꓢꓴ ꓕꓱ ꓟ ꓔꓯ ꓪꓴ-ꓢ ꓦꓶꓽ ꓥ꓿ ꓕꓱ ꓡꓱ ꓐꓯ ꓫꓵꓽ ꓥꓳ꓿ ꓦꓶꓽ ꓟ ꓑꓶꓸ ꓓꓴ ꓪꓴ-ꓢ ꓦꓶꓽ ꓠꓲꓹ ꓬꓲ ꓔꓯ ꓖꓶ ꓡ ꓥꓳ꓿ ꓗꓴ ꓝꓲꓸ ꓗꓪ ꓕꓱ ꓡꓱ ꓐꓯˍ ꓥ꓿ ꓟꓽ ꓙꓲ ꓟꓽ ꓜꓳꓽ ꓟ ꓬꓰ ꓢꓴ ꓮꓽ ꓙꓵ ꓔꓯ ꓠꓬ ꓫꓸ ꓙꓵ ꓟꓶꓼ ꓙꓲ ꓓꓴˍ ꓐꓰ ꓠꓲꓹ ꓫꓸ ꓟꓬ ꓫꓸ ꓓꓴ ꓖꓶ ꓡ ꓥꓳ꓿ ꓬꓲ ꓪꓴꓸ ꓠꓬ ꓬꓴ-ꓔ ꓡ ꓞꓳ ꓔꓯ ꓗꓸ ꓠꓯꓸ ꓠꓬ ꓦꓲ-ꓡꓲ ꓡ ꓞꓳ ꓔꓯ ꓖꓶ ꓡ ꓥꓳ꓿ ꓦꓲ-ꓡꓲ ꓡ ꓞꓳ ꓐꓯˍ ꓟ ꓠꓬ ꓐꓶꓽ ꓞꓳ ꓔꓯ ꓐꓯ ꓫꓵꓽ ꓥ ꓥ꓿ ꓬꓲ-ꓢꓷ-ꓡꓰ ꓡ ꓞꓳ ꓟꓽ ꓥ ꓟ ꓔꓯ ꓖꓳ ꓡꓱ ꓠꓬꓲ ꓟꓽ ꓙꓲ ꓟꓽ ꓜꓳꓽ ꓟ ꓬꓰ ꓐꓷˍ ꓠꓬ ꓫꓸ ꓙꓵ ꓟꓶꓽ ꓙꓲ ꓓꓴ ꓐꓰ ꓠꓲꓹ ꓫꓸ ꓟꓬ ꓫꓸ ꓓꓴ ꓖꓶ ꓡ ꓥꓳ ꓓꓴ꓿ ꓬꓴ-ꓔ ꓡ ꓞꓳ ꓔꓯ ꓡꓰ ꓖꓶˍ ꓥꓳ ꓐꓯ ꓔꓯ ꓪꓴ-ꓔ ꓡ ꓞꓳ ꓠꓬ ꓪꓴ-ꓢ ꓡꓰ ꓢꓲ ꓚꓰꓸ ꓔ ꓟ ꓡ ꓞꓳ ꓥ ꓫꓵ꓿ ꓔꓯ ꓘꓶꓽ ꓫꓵꓽ ꓡꓱ ꓗꓪ ꓡꓳꓸ ꓠꓬꓲ ꓕꓯ ꓬꓲ-ꓡꓲ-ꓟꓲ ꓦꓬꓼ ꓠꓬꓲ ꓗꓪ ꓬꓲ-ꓡꓲ-ꓟꓲ ꓠꓬ ꓡꓰ ꓟꓸ ꓖꓶˍ ꓐꓯ ꓕꓯ ꓓꓵꓽ ꓙ ꓒꓳꓹ ꓬꓲꓼ ꓡꓯ ꓠꓲꓹ ꓟ ꓡꓶꓸ ꓕꓱ ꓡꓱ ꓐꓯ ꓫꓵꓽ ꓥ꓿ ꓖꓳ ꓕꓯ ꓠꓴ ꓪꓽ ꓢꓯꓸ ꓔꓬ ꓟꓶˍ ꓥꓳ꓿ ꓖꓳ ꓡꓱ ꓟꓲ ꓟꓽ ꓔꓱꓹˍ ꓟ ꓟꓸ ꓢꓴ ꓕꓲ ꓧꓳꓽ ꓙꓳˍ ꓟ ꓠꓬ ꓡꓰ ꓐꓯˍ ꓐꓯ ꓕꓯ ꓣꓳ ꓠꓬ ꓪꓴ-ꓢ ꓑ ꓫꓬꓼ꓾ ꓣꓳ ꓠꓬ ꓪꓴ-ꓢ ꓡꓳ ꓒꓱ ꓗꓪ ꓔꓬ ꓢꓴ꓾ ꓢꓲꓽ ꓫꓬ ꓟ ꓡꓳ ꓒꓱ ꓗꓪ ꓔꓬ ꓢꓴ꓾ ꓣꓳ ꓡꓳ ꓒꓱ ꓗꓪ ꓠꓬ ꓢꓲꓽ ꓫꓬ ꓦꓲ ꓙꓳ꓾ ꓪꓴ-ꓢ ꓘꓶꓽ ꓫꓵꓽ ꓝꓲꓸ ꓖꓶ ꓙꓳ꓿ ꓖꓳ ꓡꓱ ꓠꓬꓲ ꓣꓳ ꓠꓬ ꓟꓶꓽ ꓬꓰ ꓟꓽ ꓓ꓿ ꓢꓲ ꓡꓲ ꓟ ꓙꓳˍ ꓥꓳ ꓕꓱ ꓡꓱ ꓐꓯˍ ꓫꓵ꓿ ꓦ ꓐꓬꓱꓽ ꓟꓳˍ ꓬꓲꓼ ꓟꓬ ꓘꓳˍ ꓠꓴ ꓪꓴ-ꓢ ꓡꓰ ꓖꓶ ꓩꓴ ꓡ ꓟ ꓟꓽ ꓥ꓿ ꓚꓲ ꓛꓬ ꓓꓵꓽ ꓙꓽ ꓓꓳ ꓡ ꓟ ꓥ ꓐꓯˍ ꓫꓵ꓿ ꓠꓬꓲꓸ ꓠꓬꓲ ꓟꓽ ꓔꓱꓹˍ ꓟ ꓟꓸ ꓔꓬ ꓟ ꓟꓸ ꓟꓲ ꓙꓲꓽ ꓠꓬ ꓟꓸ ꓟꓲ ꓗꓪ ꓵ ꓟꓶˍ ꓫꓵ ꓟꓽ ꓥ꓿ ꓵ ꓟꓶˍ ꓟ ꓔꓯ ꓟꓽ ꓥ ꓥ ꓒꓶꓻ ꓔꓬ ꓟ ꓠꓬ ꓟꓽ ꓐꓳ ꓔ ꓟ ꓕꓲ ꓚꓱꓹ ꓗꓪ ꓛꓳꓽ ꓔꓬ ꓥ ꓕꓲ ꓐꓯˍ ꓫꓵ ꓥ꓿ ꓖꓳ ꓟ ꓔꓯ ꓵ ꓔꓬ ꓫꓵ꓿ ꓟꓽ ꓐꓯ ꓔ ꓫꓵ ꓒꓶꓻ ꓓꓳ ꓡ ꓫꓵ ꓟꓸ ꓟꓲ ꓗꓪ ꓙꓳˍ ꓟ ꓔꓯ ꓪꓴꓸ ꓔꓲ ꓑ ꓡꓰ ꓝꓲ ꓢꓲ ꓠꓬꓲ ꓟꓽ ꓥ ꓥ ꓒꓶꓻ ꓔꓬ ꓫꓵ꓿ ꓮ ꓕꓯ ꓠꓱ ꓟ ꓦꓬꓼ ꓠꓬꓲ ꓗꓪ ꓟꓲ ꓔꓲ ꓒ ꓐꓴˍ ꓟꓲ ꓔꓱꓹˍ ꓟ ꓟꓸ ꓟꓲ ꓟꓽ ꓟꓸ ꓖꓶ ꓔꓬ ꓠꓴ ꓑ ꓫꓬꓼ ꓐꓴ ꓔꓯ꓿ ꓑ ꓫꓬꓼ ꓐꓴ ꓠꓬ ꓮꓸ ꓫꓵ ꓔꓯ ꓪꓴꓸ ꓓꓵ ꓕꓱꓼ ꓔꓬ ꓐꓹ ꓔꓯ ꓑꓸ ꓡꓲꓽ ꓔꓯ ꓪꓴꓸ ꓓꓵ ꓕꓱꓼ ꓔꓬ ꓠꓴ꓿ ꓬꓰ-ꓫꓲ-ꓕꓷ ꓔꓯ ꓪꓴꓸ ꓓꓵ ꓕꓱꓼ ꓔꓬ ꓠꓴ꓿ ꓟꓳ-ꓡꓳ-ꓢꓲ ꓔꓯ ꓪꓴꓸ ꓓꓵ ꓕꓱꓼ ꓔꓬ ꓠꓴ꓿ ꓘꓶꓻ-ꓟꓳ-ꓫꓲ ꓔꓯ ꓪꓴꓸ ꓓꓵ ꓕꓱꓼ ꓔꓬ ꓠꓴ꓿ ꓖꓳ ꓟꓬ ꓫꓵꓽ ꓟ ꓠꓬ ꓠꓲꓽ ꓐꓬꓱꓽ ꓢꓲ ꓐꓬꓱꓽ ꓡꓰ ꓥ ꓫꓵꓽ꓿ ꓮ ꓕꓯ ꓪꓴ-ꓢ ꓔꓯ ꓪꓴꓸ ꓓꓵ ꓕꓱꓼ ꓠꓹ ꓟ ꓪꓴ-ꓢ ꓡꓰ ꓘꓴ ꓔ ꓟ ꓢꓲ ꓚꓰꓸ ꓔ ꓟ ꓑ ꓫꓬꓼ ꓘꓶꓽ ꓫꓵꓽ ꓖꓶ ꓔ ꓟ ꓑ ꓫꓬꓼ ꓥ ꓟꓲ ꓬꓲ ꓪꓽ ꓠꓲꓹ ꓟ ꓗꓪ ꓪꓴ-ꓢ ꓐꓯ ꓘꓶ ꓟꓽ ꓓ꓿ ꓢꓴˍ ꓟꓲ ꓪꓴ-ꓢ ꓐꓯ ꓘꓶ ꓟꓽ ꓢꓳ ꓔꓬ꓾ ꓠ ꓠꓹ ꓟꓲ ꓪꓴ-ꓢ ꓐꓯ ꓘꓶ ꓕꓱ ꓟ ꓔꓯ ꓟꓽ ꓠ ꓠꓹ ꓔꓬ꓾ ꓗꓶꓸ ꓘꓶꓽ ꓠꓯꓸ ꓠ ꓠꓹ ꓔꓬ꓿ ꓕꓱ ꓟ ꓑꓶꓸ ꓓꓴ ꓬꓲ-ꓢꓷ-ꓡꓰ ꓐꓴ ꓡꓳ ꓒꓱ ꓖꓳ ꓟ ꓡꓰ ꓗꓷ ꓡꓰ꓾ ꓐꓬ ꓡꓰ ꓟꓽ ꓐꓬ ꓡꓰ꓾ ꓐꓬ ꓡꓰ ꓖꓴ꓾ ꓢꓲꓽ ꓫꓬ ꓦꓲ ꓡꓰ ꓐꓬ ꓡꓰ ꓖꓴ꓾ ꓘꓶꓽ ꓫꓵꓽ ꓝꓲꓸ ꓖꓶ ꓡꓰ ꓒꓲꓼ ꓡꓰꓳ꓿ ꓡ ꓞꓳ ꓡꓰ ꓟꓬ ꓫꓵꓽꓳ꓾ ꓠꓻ ꓓꓱꓽ ꓗꓪ ꓚꓳꓸ ꓫꓵ꓾ ꓮꓸ ꓕꓽ ꓗꓪ ꓚꓳꓸ ꓫꓵ꓾ ꓦꓰꓼ ꓟꓷꓼ ꓗꓪ ꓚꓳꓸ ꓫꓵ꓾ ꓕꓱ ꓡꓱ ꓫꓵꓻ ꓖꓴ ꓡꓰꓳ꓿ ꓟꓽ ꓖꓴ ꓡꓰ ꓟ ꓟꓲ ꓡꓳꓽ ꓔꓯꓹ ꓙꓰꓳ꓿ ꓖꓳ ꓡꓱ ꓗꓷ ꓡꓰꓳ꓿ ꓕꓱ ꓟ ꓠꓬ ꓪꓴ-ꓢ ꓟꓽ ꓠꓲꓹ ꓒꓴˍ ꓟ ꓬꓰˍ ꓟ ꓑꓶꓸ ꓓꓴ꓾ ꓪꓴ-ꓢ ꓦ ꓡꓱ ꓢꓴ ꓥ ꓢꓲ ꓠꓬꓲ ꓪꓴ-ꓢ ꓚꓱꓹ ꓗꓪ ꓟꓽ ꓚ ꓔꓬ ꓟ ꓑꓶꓸ ꓓꓴ꓾ ꓬꓲ ꓪꓽ ꓔꓯ ꓖꓳ ꓡꓱ ꓗꓷ ꓡꓰ ꓝꓲˍ ꓟ ꓥ꓿ ꓖꓳ ꓡꓱ ꓠꓬꓲ ꓠꓬꓲꓸ ꓠꓬꓲ ꓣꓳ ꓥ ꓟꓲ ꓪꓴ-ꓢ ꓦ ꓡꓱ ꓗꓷ ꓗꓸ ꓠꓯ ꓮꓸ ꓫꓵˍ ꓟꓲ ꓬꓰ ꓓꓻˍ ꓥꓳ꓿ ꓚꓲ ꓛꓬ ꓓꓵꓽ ꓙꓰˍ ꓟ ꓡꓰ ꓐꓰ ꓬꓰ ꓓꓻˍ ꓥꓳ ꓐꓯ ꓐꓷˍ ꓠꓬ ꓖꓳ ꓕꓲ ꓧꓳꓽ ꓟ ꓐꓰ ꓕꓲ ꓡꓰˍ ꓥꓳ꓿ ꓬꓲ ꓪꓽ ꓔꓯ ꓟꓶꓽ ꓡꓰ ꓝꓲˍ ꓟ ꓡꓰ ꓐꓰ ꓣꓳˍ ꓟꓲ ꓟꓶꓽ ꓡꓰˍ ꓥꓳ꓿ ꓪꓴ-ꓢ ꓡꓰ ꓦꓶꓻ ꓠꓲꓹ ꓚꓱꓹ ꓖꓶ ꓡ ꓥꓳ꓿ ꓠꓲꓹ ꓛꓰˍ ꓟ ꓚꓱꓹ ꓖꓶ ꓡ ꓥꓳ꓿ ꓖꓳ ꓡꓱ ꓐꓯˍ ꓟ ꓥꓳ ꓥ꓿ ꓦꓶꓻ ꓠꓲꓹ ꓬꓴ-ꓔ ꓡ ꓞꓳ ꓔꓯˍ ꓟꓲ ꓖꓳ ꓡꓱ ꓬꓰˍ ꓥꓳ꓿ ꓦꓲ-ꓡꓲ ꓡ ꓞꓳ ꓔꓯˍ ꓟꓲ ꓖꓳ ꓡꓱ ꓬꓰˍ ꓥꓳ ꓣꓳ ꓥ꓿ ꓬꓴ-ꓔ ꓡ ꓞꓳ ꓥ ꓢꓲ ꓦ ꓡꓱ ꓢꓴ꓾ ꓐꓶꓽ ꓞꓳ ꓥ ꓢꓲ ꓦ ꓡꓱ ꓢꓴ꓾ ꓖꓳ ꓟ ꓔꓯ ꓐꓯ ꓔꓬ ꓫꓵꓽ ꓥꓳ ꓥ꓿ ꓫꓸ ꓙꓵ ꓟꓶ ꓙꓲ ꓓꓴ ꓟꓶˍ ꓥꓳ ꓕꓱ ꓡꓱ ꓐꓯˍ ꓥꓳ ꓥ꓿ 10 ꓝꓲꓸ ꓗꓪ ꓥ꓾ ꓖꓳ ꓡꓱ ꓥ ꓟꓲ ꓙꓲˍ ꓟ ꓬꓰ ꓢꓴ ꓥ ꓔ ꓑꓳꓸ ꓔꓯ ꓠꓽ ꓟꓲ ꓓꓳꓽˍ ꓐꓰ ꓞꓳ ꓒꓵꓽˍ ꓟ ꓐꓰ ꓢꓲ ꓡꓲ ꓟ ꓖꓶ ꓡ ꓥꓳ꓿ ꓬꓲ ꓪꓴꓸ ꓠꓬ ꓬꓴ-ꓔ ꓡ ꓞꓳ ꓔꓯ ꓗꓸ ꓠꓯꓸ ꓠꓬ ꓦꓲ-ꓡꓲ ꓡ ꓞꓳ ꓔꓯ ꓖꓶ ꓡ ꓥꓳ꓿ ꓮ ꓡꓲ ꓠꓬ ꓙꓲˍ ꓟ ꓬꓰ ꓐꓷˍ ꓠꓬ ꓙꓲ-ꓢꓴ ꓠꓯꓸꓼ ꓗꓪ ꓔꓬ ꓢꓲ ꓙꓵꓻ ꓠꓲꓹ ꓠꓯꓸꓼ ꓗꓪ ꓫꓱꓽ ꓢꓲ ꓠꓬꓲ ꓙꓲˍ ꓟ ꓬꓰ ꓐꓷˍ ꓠꓬ ꓟꓲ ꓓꓳꓽ ꓟꓲ ꓖꓶ ꓡ ꓥꓳ꓾ ꓞꓳ ꓒꓵꓽˍ ꓟ ꓟꓲ ꓖꓶ ꓡ ꓥꓳ꓾ ꓢꓲ ꓡꓲ ꓟ ꓟꓲ ꓖꓶ ꓡ ꓥꓳ ꓓꓴ ꓣꓳ ꓔꓯ ꓖꓳ ꓡꓱ ꓖꓶˍ ꓥꓳ꓿ ꓪꓴ-ꓢ ꓤ ꓠꓱ ꓐꓴ ꓔꓯ ꓪꓴ-ꓢ ꓡꓰ ꓖꓳ ꓡꓱ ꓖꓶˍ ꓥꓳ꓿ ꓙꓲ ꓫꓬ ꓟ ꓚꓱꓹ ꓗꓪ ꓚ ꓢꓴ ꓔꓯ ꓖꓳ ꓡꓱ ꓖꓶˍ ꓥꓳ꓿ ꓕꓱ ꓡꓱ ꓐꓯˍ ꓟ ꓥꓳ꓿ ꓖꓳ ꓡꓱ ꓠꓬ ꓬꓴ-ꓔ ꓡ ꓞꓳ ꓔꓯ ꓟꓲ ꓖꓶˍ ꓥꓳ꓿ ꓐꓶꓽ ꓞꓳ ꓔꓯ ꓟꓲ ꓖꓶˍ ꓥꓳ꓿ ꓕꓱ ꓡꓱ ꓐꓯ ꓫꓵꓽ ꓥꓳ꓿ ꓖꓳ ꓡꓱ ꓠꓬ ꓪꓴ-ꓢ ꓠꓬ ꓒꓬꓱꓽ ꓟꓽ ꓢꓲ ꓮꓽ ꓟ ꓬꓰ ꓔ ꓟ ꓮꓽ ꓟ ꓔꓯ ꓚꓱꓹ ꓖꓶ ꓡ ꓥꓳ ꓐꓯˍ ꓟ ꓥꓳ ꓥ꓿ ꓬꓲ ꓙꓲ ꓛꓲ ꓠꓬ ꓔꓯ ꓠꓽ ꓔ ꓢꓲ ꓡꓯ ꓥ꓿